ꓮꓽ ꓙꓵ ꓢꓴ ꓔꓯ ꓧꓪ ꓧꓪ ꓠꓬꓲꓸ ꓠꓬꓲ ꓣꓳ ꓢ ꓠꓬꓲ ꓟ ꓟꓶ ꓘꓶꓽ ꓗꓪ ꓕꓲ ꓠꓲꓹ ꓕꓲ ꓪꓺꓼ ꓐꓰ ꓣꓳ ꓪꓴ-ꓢ ꓔꓯ ꓙꓻ ꓡꓯꓽ ꓘꓳ ꓫꓱꓸ ꓖꓶ ꓟꓶˍ ꓟ ꓡꓰ ꓟꓽ ꓞꓲ ꓪꓴ-ꓢ ꓐꓯ ꓘꓶꓽ ꓗꓪ ꓚꓳꓹ ꓕꓱ ꓡꓰ ꓙꓻ ꓡꓯꓽ ꓘꓳˍ ꓟ ꓬꓲ ꓙꓲꓹ ꓕꓱ ꓡꓰ ꓟꓶˍ ꓟ ꓑꓶꓸ ꓓꓴ ꓓꓽ ꓪꓴꓸ ꓪꓴ-ꓢ ꓔꓯ ꓮꓽ ꓘꓶꓸ ꓫꓸ ꓟꓳ ꓐꓰ ꓖꓳ ꓡꓱ ꓐꓯˍ ꓥꓳ꓿ ꓝꓮꓲ ꓙꓲꓹ ꓖꓶ ꓡ ꓢꓴ ꓣꓳ ꓘꓴ ꓜꓲ ꓞꓳ ꓟꓸ ꓒ ꓔꓯ ꓥ ꓟꓲ ꓮꓽ ꓘꓶꓸ ꓫꓸ ꓟꓳ ꓐꓳ ꓟꓳ ꓪ꓿ ꓮ ꓡꓲ ꓠꓬꓲ ꓠꓬꓲꓸ ꓠꓬꓲ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓬꓲ ꓚꓰꓸ ꓪꓴꓸ ꓕꓳ ꓶ 16 ꓕꓱ 26 ꓝꓲ꓾ ꓬꓲ ꓚꓰꓸ ꓬꓲ ꓪꓴꓸ ꓕꓳ ꓶ 19 ꓕꓱ 26 ꓝꓲ꓿ ꓕꓲ ꓝꓲꓸ ꓤ ꓥ ꓟ ꓑꓶꓸ ꓓꓴ ꓣꓳ ꓮꓽ ꓚꓵꓸ ꓢꓴ ꓧꓪ ꓟꓳ ꓕꓯ ꓕꓲ ꓠꓲꓹ ꓕꓲ ꓪꓽ ꓐꓰ ꓖꓳ ꓡꓱ ꓵ ꓓꓴ ꓬꓲꓼ ꓡꓯ꓿ ꓬꓲ ꓚꓰꓸ ꓪꓴꓸ ꓕꓳ ꓶ 19 ꓕꓱ 26 ꓝꓲ꓿ ꓡꓳ-ꓔꓷ ꓬꓲ ꓤ ꓟꓶ ꓠꓬ ꓔꓲꓸ ꓒꓳꓹ ꓢꓲ ꓗꓸ ꓠꓯꓸ ꓢꓲ ꓗꓪ ꓡꓳꓸ ꓗꓷ ꓠꓬꓲ ꓞꓼ ꓐꓳ ꓬꓰ ꓘꓴ ꓕꓲ ꓕꓷꓹ ꓗꓷ ꓡꓰꓳ꓿ ꓠꓬꓲꓸ ꓠꓬꓲ ꓟꓸ ꓟꓲ ꓕꓱ ꓟ ꓗꓪ ꓐꓰ ꓣꓳ ꓕꓲ ꓡꓰꓸ ꓐꓰ ꓢꓳ ꓙ ꓡꓯꓽ ꓘꓳ ꓢꓲ ꓠꓬꓲ ꓦ ꓢꓯꓼ ꓣꓳ ꓠꓲꓹ ꓫꓵˍ ꓟ ꓕꓱ ꓟ ꓠꓬ ꓔꓲꓸ ꓒꓳꓹ ꓢꓲ ꓗꓸ ꓠꓯꓸ ꓢꓲ ꓗꓪ ꓕꓽ ꓡꓳꓸ ꓐꓯˍ ꓟ ꓟꓸ ꓟꓲ ꓗꓪ ꓐꓰ ꓖꓳ ꓡꓱ ꓙꓻ ꓡꓯꓽ ꓘꓳ ꓠꓲꓹ ꓫꓵˍ꓿ ꓔꓲꓸ ꓒꓳꓹ ꓢꓲ ꓗꓸ ꓠꓯꓸ ꓢꓲ ꓗꓪ ꓕꓽ ꓡꓳꓸ꓿ ꓖꓳ ꓡꓱ ꓠꓬꓲ ꓕꓱ ꓗꓪ ꓗꓸ ꓠꓯꓸ ꓢꓲ ꓗꓪ ꓔꓲꓸ ꓒꓳꓹ ꓡꓳꓸˍ ꓟ ꓕꓱ ꓟ ꓔꓯ ꓣꓳ ꓓꓵꓽ ꓙ ꓠꓬꓲˍ ꓕꓯ ꓗꓸ ꓠꓯꓸ ꓢꓲ ꓗꓪ ꓔꓲꓸ ꓒꓳꓹ ꓡꓳꓸˍ ꓠꓬ ꓣꓳ ꓓꓵꓽ ꓙˍ ꓟ ꓗꓪ ꓥ ꓟꓲ ꓛꓲ ꓟꓽ ꓓ꓿ ꓝꓮꓲ ꓟꓽ ꓞꓲ ꓛꓲ ꓟꓽ ꓓ ꓟ ꓡꓰ ꓟꓽ ꓞꓲ ꓣꓳ ꓔꓯ ꓗꓽ ꓔ ꓓꓴ ꓕꓲ ꓫꓵꓽ ꓥ ꓡꓳ꓿ ꓖꓳ ꓟ ꓑꓶꓸ ꓓꓴ ꓠꓬꓲ ꓠꓬꓲꓸ ꓠꓬꓲ ꓟꓲꓽ ꓬꓰ ꓡꓳꓸ ꓬꓰ ꓬꓲ ꓫꓵꓽ ꓬꓲ ꓙꓰ ꓮꓸ ꓫꓵ ꓗꓪ ꓥ ꓟꓲ ꓣꓳ ꓙ ꓖꓴ ꓫꓱꓽˍ ꓟ ꓟꓽ ꓐꓯ ꓥ꓿ ꓔꓲꓸ ꓒꓳꓹ ꓢꓲ ꓗꓸ ꓠꓯꓸ ꓢꓲ ꓗꓪ ꓡꓳꓸ ꓢꓲ ꓫꓱꓽˍ ꓥꓳ ꓐꓯ ꓥꓳ ꓐꓯ ꓠꓬ ꓮ ꓡꓲ ꓥ ꓟꓲ ꓣꓳ ꓓꓵꓽ ꓙ ꓔ ꓟ ꓗꓪ ꓛꓲ ꓟꓽ ꓓ ꓟ ꓣꓳ ꓕꓱ ꓡꓱ ꓢꓷꓸˍ ꓡꓳ꓿ ꓝꓮꓲ ꓕꓲ ꓫꓵꓽ ꓠꓬ ꓗꓽ ꓔ ꓓꓴ ꓥꓳ꓾ ꓝꓮꓲ ꓕꓲ ꓫꓵꓽ ꓠꓬ ꓧꓪꓸ ꓡꓰ ꓟꓽ ꓓ꓾ ꓝꓮꓲ ꓕꓲ ꓫꓵꓽ ꓠꓬ ꓘꓳꓻ ꓙꓰ ꓟꓽ ꓐ ꓡ꓿ ꓝꓮꓲ ꓬꓲ ꓟꓶꓽ ꓕꓲ ꓟ ꓗꓪ ꓠꓬ ꓮꓸ ꓫꓵ ꓥ ꓐꓯ ꓠꓬ ꓗꓸ ꓠꓯꓸ ꓞꓰꓻ ꓡꓰ ꓓꓴ ꓥꓳ ꓐꓯˍ ꓟ ꓕꓱ ꓟ ꓔꓯ ꓣꓳ ꓢꓷꓸ ꓡꓰ ꓝꓲ꓿ ꓖꓳ ꓟ ꓑꓶꓸ ꓓꓴ ꓠꓬꓲꓸ ꓠꓬꓲ ꓣꓳ ꓙꓲ-ꓢꓴ ꓢꓲ ꓤ ꓣꓱꓽˍ ꓟ ꓘꓴꓽ ꓗꓪ ꓙꓲ-ꓢꓴ ꓢꓲ ꓤ ꓐꓴ ꓓꓴꓽ ꓓꓳˍ ꓟ ꓚꓱꓹ ꓮꓽ ꓙꓵ ꓗꓪ ꓔꓲ ꓒꓳꓹ ꓢꓲ ꓗꓸ ꓠꓯꓸ ꓢꓲ ꓗꓪ ꓟꓽ ꓡꓳꓸ ꓠꓹ ꓟ ꓮꓽ ꓘꓶꓸ ꓣꓳ ꓚꓵˍ ꓡꓳ꓿ ꓖꓳ ꓟ ꓑꓶꓸ ꓓꓴ ꓣꓳ ꓡꓯꓼ ꓫꓵ ꓢꓳ ꓠꓬꓲ ꓡꓯ꓿ ꓖꓳ ꓠꓬꓲ ꓬꓲ ꓪꓴꓸ ꓕꓲ ꓘꓶꓽ ꓗꓪ ꓣꓳ ꓵ ꓗꓷ ꓟ ꓗꓪ ꓔꓲ ꓒꓳꓹ ꓡꓳꓸ ꓗꓷ ꓢꓲ ꓠꓬꓲ ꓗꓸ ꓠꓯꓸ ꓢꓲ ꓗꓪ ꓡꓳꓸ ꓗꓷ ꓟ ꓑꓶꓸ ꓓꓴ ꓬꓲ ꓪꓴꓸ ꓕꓲ ꓫꓵꓽ ꓗꓪ ꓮꓸ ꓫꓵ ꓒꓬꓱꓼ ꓬꓰ ꓞꓼ ꓐꓳ ꓬꓰ ꓘꓴ ꓒꓬꓱꓼ ꓬꓰ ꓡꓳ꓿ ꓮ ꓕꓯ ꓬꓲ ꓪꓴꓸ ꓕꓲ ꓘꓶꓽ ꓗꓪ ꓥ ꓞꓼ ꓐꓳ ꓬꓰ ꓘꓴ ꓒꓬꓱꓼ ꓬꓰ꓿ ꓖꓳ ꓡꓱ ꓠꓬꓲ ꓔꓱ ꓗꓪ ꓣꓳ ꓵ ꓗꓷ ꓟ ꓗꓪ ꓡꓴ-ꓔꓶ ꓤ ꓟꓶ ꓠꓬ ꓗꓸ ꓠꓯꓸ ꓢꓲ ꓗꓪ ꓔꓲ ꓒꓳꓹ ꓢꓲ ꓡꓳꓸ ꓗꓷ ꓟ ꓑꓶꓸ ꓓꓴ ꓠꓬꓲ ꓞꓼ ꓐꓳ ꓬꓰ ꓘꓴ ꓕꓲ ꓕꓷꓹ ꓒꓬꓱꓼ ꓡꓰꓳ ꓕꓲ ꓐꓯ꓿ ꓮ ꓠꓬ ꓜꓲ ꓘꓴ ꓕꓲ ꓕꓷꓹ ꓐꓯ ꓖꓶ ꓐꓯ ꓥꓳ ꓟꓽ ꓥ꓿ ꓮꓸ ꓫꓵ ꓑꓶꓸ ꓓꓴ ꓗꓸ ꓠꓯꓸ ꓢꓲ ꓗꓪ ꓒꓳꓹ ꓗꓷ ꓟ ꓑꓶꓸ ꓓꓴ ꓠꓬꓲ ꓞꓼ ꓐꓳ ꓬꓰ ꓘꓴ ꓒꓬꓱꓼ ꓬꓰ ꓟ ꓥꓳ ꓐꓰ ꓟꓸ ꓟꓲ ꓕꓲ ꓟ ꓗꓪ ꓐꓰ ꓣꓳ ꓔꓯ ꓔꓲ ꓢꓲꓽ ꓢꓲ ꓢꓷꓸ ꓡꓰ ꓝꓲ꓿ ꓖꓳ ꓟ ꓑꓶꓸ ꓓꓴ ꓠꓬꓲ ꓬꓲ ꓚꓰ ꓪꓴꓸ ꓕꓳ ꓶ 12 ꓕꓱ 5 ꓝꓲꓸ ꓗꓪ ꓡꓴ-ꓔꓶ ꓬꓲ ꓙ ꓖꓴ ꓖꓳ ꓗꓪ ꓐꓳ ꓔ꓿ ꓮ ꓖꓳ ꓡꓱ ꓠꓬꓲ ꓡꓴ-ꓔꓶ ꓕꓲ ꓕꓲ ꓣꓳ ꓠꓬ ꓮ-ꓐ-ꓡ-ꓦ ꓬꓲ ꓜꓽ ꓓꓴ ꓥ ꓢꓲ ꓬꓲ ꓫꓵꓽ ꓤ ꓧꓪ ꓤ ꓥ ꓟ ꓕꓱ ꓗꓪ ꓕꓱ ꓡꓱ ꓡꓳꓸ ꓟꓳˍ꓿ ꓖꓳ ꓡꓱ ꓠꓬꓲ ꓮ-ꓐ-ꓡ-ꓦ ꓠꓬ ꓞꓳ ꓐꓳ ꓓꓽ ꓟ ꓥꓳ꓿ ꓖꓳ ꓡꓱ ꓠꓬꓲ ꓮ-ꓐ-ꓡ-ꓦ ꓙꓳˍ ꓟ ꓡꓰ ꓐꓰ ꓐꓳˍ ꓟ ꓡꓰ ꓐꓰ ꓡꓴ-ꓔꓶ ꓕꓱ ꓕꓲ ꓣꓳ ꓥ ꓟꓲ ꓐꓳ ꓢꓴ ꓔꓲ ꓕꓲ ꓣꓳ ꓥ ꓡꓳ ꓐꓯˍ ꓟ ꓟꓸ ꓟꓲ ꓕꓱ ꓟ ꓗꓪ ꓣꓳ ꓕꓱ ꓡꓱ ꓢꓷ ꓪ꓿ ꓖꓳ ꓠꓬꓲ ꓬꓲ ꓠꓬ ꓮ-ꓐ-ꓡ-ꓦ ꓓꓴꓽ ꓓꓴ ꓙꓲˍ ꓟ ꓡꓰ ꓐꓰ ꓮ-ꓐ-ꓡ-ꓦ ꓐꓰ ꓕꓲ ꓛꓳꓽ ꓙꓰ ꓔꓬ ꓟ ꓥ ꓟ ꓑꓶꓸ ꓓꓴ ꓗꓸ ꓠꓯꓸ ꓬꓲ ꓠꓬ ꓢꓳ-ꓓꓳ-ꓟ ꓐꓰ ꓳ-ꓟꓳ-ꓡ ꓗꓪ ꓛꓲ ꓬꓰˍ ꓟ ꓥꓳ꓿ ꓖꓳ ꓗꓪ ꓔꓬ ꓟ ꓥꓳ ꓐꓯˍ ꓟ ꓬꓲ ꓚꓰ ꓪꓴꓸ ꓕꓳ ꓗꓪ ꓣꓳ ꓕꓱ ꓡꓱ ꓡꓳꓸ ꓟꓳˍ꓿ ꓮ ꓠꓬ ꓬꓲ ꓚꓰ ꓪꓴꓸ ꓕꓳ 19 ꓕꓱ 12 ꓝꓲꓸ ꓐꓰ 13 ꓝꓲꓸ ꓗꓪ ꓠꓬ ꓟꓴꓽ ꓗꓪ ꓝꓲ ꓓꓴ ꓐꓴ ꓡꓰ ꓢꓳ-ꓓꓳ-ꓟ ꓐꓰ ꓳ-ꓟꓳ-ꓡ ꓔꓯ ꓐꓯ ꓟꓴ ꓘꓶꓽ ꓠꓹ ꓟ ꓬꓲ ꓚꓱꓹ ꓕꓱ ꓟ ꓥ ꓟꓲ ꓡꓴ-ꓔꓶ ꓕꓱ ꓕꓲ ꓣꓳ ꓔꓯ ꓢꓷꓸ ꓡꓰ ꓝꓲˍ ꓡꓳ꓿ ꓟꓽ ꓢꓷꓸ ꓝꓲ ꓟꓽ ꓬꓰ꓿ ꓡꓴ-ꓔꓶ ꓥ ꓟꓲ ꓮꓽ ꓘꓶꓸ ꓡꓴ ꓒꓱ ꓗꓹ ꓘꓶꓽ ꓓꓴꓽ ꓗꓪ ꓥ ꓓꓴꓽ ꓡ ꓖꓴ ꓗꓪ ꓦꓴ ꓠꓬꓲˍ ꓟ ꓐꓰ ꓕꓲ ꓡꓰ ꓔꓬ ꓟ ꓐꓰ ꓕꓲ ꓡꓰ ꓣꓱꓽ ꓤ ꓡ ꓟ ꓔꓯ ꓟꓳꓻˍ ꓕꓯ ꓟꓴꓽ ꓗꓪ ꓝꓲ ꓓꓴ ꓔꓯ ꓬꓲ ꓘꓳ ꓣꓴ ꓟꓶ ꓡꓰˍ ꓟ ꓐꓰ ꓕꓲ ꓡꓰ ꓬꓲ ꓔꓯ ꓮ ꓡꓲ ꓐꓰ ꓐꓯ ꓟꓴ ꓘꓶꓽ ꓠꓹ ꓟ ꓮꓽ ꓛꓲ ꓡꓱꓸꓼ ꓡꓴ-ꓔꓶ ꓔꓯ ꓟꓲ ꓢꓷꓸ ꓡꓰ ꓝꓲˍ ꓟ ꓥꓳ ꓐꓯˍ ꓟ ꓟꓸ ꓟꓲ ꓗꓪ ꓕꓱ ꓡꓱ ꓡꓳꓸ ꓟꓳˍ꓿ ꓮ ꓠꓬꓲ ꓢꓳ-ꓓꓳ-ꓟ ꓐꓰ ꓳ-ꓟꓳ-ꓡ ꓔꓯ ꓐꓯ ꓟꓴ ꓘꓶꓽ ꓠꓹ ꓟ ꓬꓲ ꓔꓯ ꓢꓷꓸ ꓡꓰ ꓝꓲˍ ꓟ ꓐꓰ ꓕꓲ ꓡꓰ ꓡꓳ ꓒꓱ ꓖꓳ ꓟ ꓗꓪ ꓐꓰ ꓮ ꓟꓲ ꓞꓽ ꓞꓽ ꓠꓲꓹ ꓞꓽ ꓬꓲ ꓪꓽ ꓔꓯ ꓓꓳ ꓙꓰ ꓠꓹ ꓟ ꓐꓯ ꓖꓶˍ ꓡꓳ꓿ ꓠꓲꓹ ꓞꓽ ꓓꓳ ꓙꓰ ꓐꓯ ꓓꓴ ꓟ ꓮ ꓟ ꓑꓶꓸ ꓓꓴ ꓠꓬꓲ ꓬꓲ ꓚꓰ ꓪꓴꓸ ꓕꓳ 19 ꓕꓱ 17 ꓝꓲꓸ ꓗꓪ ꓬꓲ ꓪꓽ ꓔꓯ ꓧꓳꓽ ꓓꓳ ꓡ ꓢꓴ ꓠꓬꓲꓽ ꓣꓳ ꓕꓲ ꓣꓳ ꓟ ꓡꓰ ꓗꓸ ꓠꓯꓸ ꓢꓲ ꓗꓪ ꓕꓽ ꓡꓳꓸ ꓪꓽ ꓓꓰ ꓕꓱ ꓟ ꓗꓪ ꓮ ꓡꓲ ꓗꓪˍ ꓟꓲ ꓕꓽ ꓦꓰꓼ ꓔꓬ ꓪꓽ ꓚꓲ ꓗꓪ ꓛꓰꓹ ꓙꓰ ꓟꓽ ꓥ ꓠꓬ ꓠꓴ ꓪꓽ ꓟꓶꓽ ꓬꓰˍ ꓥꓳ꓿ ꓬꓲ ꓪꓽ ꓔꓯ ꓔꓱꓹ ꓔꓱꓹꓼ ꓐꓰ ꓡꓴ-ꓔꓶ ꓔꓯ ꓟꓸ ꓖꓶ ꓢꓲ ꓬꓲ ꓪꓽ ꓔꓲ ꓦꓲ ꓢꓴ ꓚꓬꓴ ꓟꓶ ꓠꓹ ꓟ ꓓꓳ ꓙꓰ ꓠꓹ ꓟ ꓕꓱ ꓡꓱ ꓐꓯ ꓖꓶˍ ꓟ ꓥꓳ꓿ ꓪꓽ ꓓꓰ ꓗꓪ ꓥ ꓟꓲ ꓕꓽ ꓦ ꓡꓰ ꓗꓸ ꓠꓯꓸ ꓢꓲ ꓗꓪ ꓟꓲ ꓮ ꓡꓲ ꓐꓯ ꓕꓲ ꓗꓪ ꓧꓶ ꓕꓽ ꓡꓳꓸ ꓓꓰ ꓐꓯˍ ꓟ ꓖꓳ ꓡꓱ ꓥ ꓟꓲ ꓬꓲ ꓚꓰ ꓪꓴꓸ ꓕꓳ 19 ꓕꓱ 24 ꓝꓲꓸ ꓗꓪ ꓖꓳ ꓕꓯ ꓬꓲ ꓧꓪ ꓧꓪ ꓡꓰ ꓢꓳ-ꓓꓳ-ꓟ ꓐꓰ ꓳ-ꓟꓳ-ꓡ ꓕꓯꓽ ꓢꓲ ꓗꓪ ꓡꓳ ꓐ ꓐꓰ ꓮꓸ ꓔꓳꓸ ꓦ ꓩꓴ ꓡ ꓡꓳ꓿ ꓟꓸ ꓟꓲ ꓓꓴ ꓟ ꓗꓪ ꓡꓯꓼ ꓣꓳ ꓡꓯꓼ ꓫꓵ ꓖꓳ ꓡꓱ ꓡꓳꓸ ꓓꓴ ꓬꓲ ꓖꓳ ꓠꓬꓲ ꓡꓳ ꓐ ꓐꓰ ꓮꓸ ꓔꓳꓸ ꓦ ꓩꓴ ꓡ ꓕꓯ ꓬꓲ ꓪꓽ ꓓꓳ ꓠꓬ ꓓꓳ ꓙꓰ ꓗꓳ꓿ ꓖꓳ ꓡꓱ ꓥ ꓟꓲ ꓡꓴ-ꓔꓶ ꓬꓲ ꓤ ꓟꓶ ꓠꓬ ꓗꓸ ꓠꓯꓸ ꓢꓲ ꓔꓲꓸ ꓒꓳꓹ ꓡꓳꓸ ꓗꓷ ꓠꓬꓲ ꓞꓼ ꓐꓳ ꓬꓰ ꓘꓴ ꓒꓬꓱꓼ ꓣꓳ ꓐꓯˍ ꓟ ꓬꓲ ꓚꓰ ꓪꓴꓸ ꓕꓳ ꓗꓪ ꓣꓳ ꓫꓬ ꓫꓬ ꓐꓰ ꓕꓱ ꓡꓱ ꓡꓳꓸ ꓟꓳˍ ꓥ꓿ ꓖꓳ ꓡꓱ ꓠꓬꓲ ꓔꓯ ꓡꓴꓽ ꓘꓹ ꓕꓳ 17 ꓕꓱ 32 ꓝꓲꓸ ꓗꓪ ꓥ ꓟꓲ ꓕꓱ ꓡꓱ ꓐꓯˍ ꓟ ꓡꓴ-ꓔꓶ ꓤ ꓟꓶ ꓔꓯ ꓡꓰ ꓐꓯˍ ꓓꓵꓽ ꓙꓽ ꓔ ꓮ ꓟꓶ ꓬꓲ ꓫꓵꓽ ꓕꓲ ꓑꓶ ꓗꓪ ꓧꓶꓸ ꓕꓯ ꓕꓲ ꓑꓶ ꓗꓪ ꓡꓰ ꓚ ꓪꓯꓼ ꓠꓴ ꓪꓽ ꓚ ꓪꓯꓼ ꓡꓴ-ꓕꓶ ꓤ ꓟꓶ ꓔꓯ ꓧꓪꓸ ꓛꓲꓽ ꓔ ꓫꓸ ꓟꓳ ꓪ ꓔꓯ ꓧꓪꓸ ꓛꓲꓽ ꓔ ꓓꓵꓽ ꓙꓽ ꓔ ꓬꓲ ꓕꓲ ꓡꓰ ꓬꓲ ꓥꓳ ꓥ꓿ ꓧꓪꓸ ꓖꓶ ꓧꓪꓸ ꓛꓲꓽ ꓓꓵꓽ ꓙꓽ ꓓꓵꓽ ꓙꓽ ꓔ ꓓꓵꓽ ꓙꓽ ꓟ ꓗꓪ ꓐꓰ ꓠꓴ ꓧꓪꓸ ꓛꓲꓽ ꓐ ꓡ꓿ ꓧꓪꓸ ꓛꓲꓽ ꓟ ꓔꓬ ꓟ ꓑꓶꓸ ꓓꓴ ꓠꓴ ꓓꓵꓽ ꓙꓽ ꓐ ꓡ꓿ ꓮ ꓔꓯ ꓪꓴꓸ ꓟ ꓖꓶ ꓕꓱ ꓡꓱ ꓐꓯ ꓓꓴ ꓙꓳ꓿ ꓮ ꓠꓲ ꓠꓬꓲꓸ ꓠꓬꓲ ꓣꓳ ꓔꓯ ꓠ ꓠꓹ ꓟ ꓣꓳ ꓔꓯ ꓟꓽ ꓗꓷ ꓡꓰ ꓠꓹ ꓟ ꓟꓽ ꓛꓲ ꓕꓽ ꓡꓰ ꓕꓱ ꓟ ꓣꓳ ꓔꓯ ꓬꓲ ꓠꓬꓲꓸ ꓖꓶ ꓔ ꓪ ꓫꓬ ꓟ ꓣꓳ ꓔꓯ ꓬꓲ ꓠꓬꓲꓸ ꓖꓶ ꓔ ꓣꓳ ꓔꓯ ꓘꓶꓸ ꓖꓶ ꓔ ꓧꓪꓸ ꓛꓲꓽ ꓠꓹ ꓟ ꓥꓳ ꓫꓵ꓿ ꓔꓲ ꓒꓳꓹ ꓢꓲ ꓟꓽ ꓡꓳꓸ ꓠꓹ ꓟ ꓥ ꓪ ꓫꓵ꓿ ꓮ ꓖꓳ ꓟ ꓑꓶꓸ ꓓꓴ ꓠꓬꓲ ꓠꓬꓲꓸ ꓠꓬꓲ ꓢꓳ-ꓓꓳ-ꓟ ꓐꓰ ꓳ-ꓟꓳ-ꓡ ꓡꓳ ꓐ ꓮꓸ ꓔꓳꓸ ꓡꓰ ꓐꓯ ꓟꓴ ꓘꓶꓽ ꓩꓴˍ ꓕꓯ ꓡꓳ-ꓔꓶ ꓥ ꓟꓲ ꓮ-ꓐ-ꓡ-ꓦ ꓐꓳˍ ꓟ ꓡꓰ ꓐꓰ ꓐꓳ ꓢꓴ ꓥ ꓟ ꓑꓶꓸ ꓓꓴ ꓡꓳ-ꓔꓶ ꓤ ꓟꓶ ꓠꓬ ꓮꓸ ꓫꓵ ꓔꓯ ꓬꓲ ꓓꓵꓽ ꓙꓽ ꓬꓰ ꓬꓲ ꓐꓳ ꓶ ꓔꓯ ꓓꓵꓽ ꓙꓽ ꓟ ꓑꓶꓸ ꓓꓴ ꓙꓽ ꓖꓳˍ ꓟ ꓑꓶꓸ ꓓꓴ ꓥ ꓠꓬ ꓦꓯꓸ ꓠꓲꓹ ꓙꓲˍ ꓐꓯ ꓡꓰ ꓐꓯ ꓟꓽ ꓥ꓿ ꓮ ꓟꓲ ꓔꓷꓹ ꓙꓰ ꓐꓯˍ ꓟꓲ ꓬꓲ ꓠꓬ ꓗꓸ ꓠꓯꓸ ꓢꓲ ꓔꓲ ꓒꓳꓹ ꓬꓲ ꓖꓴꓽ ꓙꓴꓽ ꓠꓲꓹ ꓫꓵˍ ꓔꓯ ꓓꓵꓽ ꓙꓽ ꓢꓲ ꓠꓬꓲ ꓗꓸ ꓠꓯꓸ ꓢꓲ ꓒꓳꓹ ꓗꓷ ꓠꓬ ꓮ ꓡꓲ ꓗꓷ ꓡꓰ ꓪ꓿ ꓟꓶꓽ ꓡꓰˍ ꓟ ꓡꓰ ꓥꓳ ꓔꓯ ꓟꓶꓽ ꓬꓰˍ ꓟ ꓥꓳ ꓔꓯ ꓞꓼ ꓐꓳ ꓬꓲ ꓘꓴ ꓒꓬꓱꓽ ꓡꓲ ꓙꓰ ꓟꓽ ꓓ ꓡꓰꓳ꓿ ꓮ ꓕꓲ ꓟ ꓣꓳ ꓕꓱ ꓡꓱ ꓢꓷꓸ ꓡꓰ ꓝꓲ꓿ ꓖꓳ ꓟ ꓑꓶꓸ ꓓꓴ ꓠꓬꓲ ꓕꓲ ꓒꓲ-ꓕꓳ ꓢ ꓕꓱ ꓞꓲ ꓝꓲꓸ ꓗꓪ ꓐꓯ ꓕꓯ ꓠꓬ ꓟꓲ ꓠꓯ ꓗꓪ ꓬꓲ ꓑꓲꓹ ꓙꓳˍ ꓟ ꓥ ꓔ ꓑꓳꓸ ꓔꓯ ꓠꓬ ꓮꓸ ꓔꓳꓸ ꓡꓰ ꓛꓴ ꓖꓴ ꓡꓰ ꓝꓲˍ ꓥꓳ꓿ ꓟꓲ ꓠꓯ ꓐꓰ ꓟꓲ ꓠꓯ ꓠꓯꓸꓼ ꓗꓪ ꓙꓳˍ ꓟ ꓮꓽ ꓙꓵˍ ꓟꓲ ꓛꓴ ꓖꓴ ꓡꓰˍ ꓥꓳ ꓕꓱ ꓡꓱ ꓐꓯˍ꓿ ꓮ ꓕꓯ ꓠꓬ ꓝꓮꓲ ꓦꓲ-ꓐꓬꓱ-ꓕꓳ ꓞꓲ ꓢ ꓕꓱ ꓞꓲ ꓡꓲ ꓝꓲꓸ ꓗꓪ ꓠꓬ ꓡꓰ ꓐꓯˍ꓿ ꓮ ꓡꓲꓳ ꓐꓯ ꓠꓬ ꓬꓳ-ꓠ ꓟꓲ ꓠꓯ ꓕꓱ ꓟ ꓗꓪ ꓜꓰꓽˍ ꓟ ꓡꓳ ꓒꓱ ꓟꓽ ꓙꓳ꓿ ꓖꓳ ꓡꓱ ꓥ ꓟꓲ ꓬꓳ-ꓠ ꓡ ꓠꓹ ꓟ ꓡꓳ ꓒꓱ ꓔꓯ ꓥꓳꓺ ꓡꓳꓸ ꓔꓬ ꓟ ꓥ ꓡꓳ꓿ ꓠꓬꓲꓸ ꓠꓬꓲ ꓙꓲ-ꓢꓴ ꓢꓲ ꓤ ꓦ ꓡꓱ ꓢꓴ ꓐꓴ ꓪꓴ-ꓢ ꓤ ꓠꓱ ꓐꓴ ꓠꓬ ꓣꓳ ꓠꓬ ꓬꓰ-ꓢꓴ ꓙꓲ-ꓢꓴ ꓔꓯ ꓡꓳꓸ ꓢꓲ ꓟꓲꓸ ꓕꓯꓽ ꓢꓲ ꓗꓪ ꓡꓳꓸ ꓢꓲ ꓠꓬ ꓣꓳ ꓠꓬ ꓫꓱꓽ ꓙꓰ ꓔꓬ ꓢꓴ ꓥ꓿ ꓗꓸ ꓠꓯꓸ ꓢꓲ ꓗꓪ ꓡꓳꓸ ꓗꓷ ꓥꓳ ꓐꓯ ꓥꓳ ꓐꓯ ꓠꓬ ꓔꓲ ꓒꓳꓹ ꓥꓳ ꓐꓯ ꓠꓬ ꓠꓴꓽ ꓔꓯ ꓘꓶꓻ ꓡꓶꓽ ꓓꓴ ꓗꓽ ꓔ ꓓꓴ ꓗꓸ ꓠꓯꓸ ꓞꓰꓻ ꓡꓰ ꓓꓴ ꓗꓷ ꓡꓰ ꓗꓪ ꓕꓱ ꓟ ꓗꓷ ꓣꓳ ꓡꓯꓼ ꓫꓵ ꓡꓯꓼ ꓫꓵ ꓖꓳ ꓡꓱ ꓓꓴꓽ ꓙ ꓠꓬꓲ ꓡꓯ꓿ ꓖꓳ ꓟ ꓑꓶꓸ ꓓꓴ ꓟꓲ ꓠꓯ ꓗꓪ ꓟ ꓡꓳ ꓒꓱ ꓠꓬ ꓜꓰꓽˍ ꓟ ꓟꓽ ꓙꓳ꓿ ꓣꓳ ꓠꓬ ꓮꓸ ꓫꓵ ꓔꓯ ꓥꓳ ꓡꓳꓸ ꓔꓬ ꓡ ꓠꓹ ꓟ ꓡꓳ ꓒꓱ ꓔꓯ ꓥꓳ ꓡꓳꓸ ꓔꓬ꓿ ꓖꓳ ꓟ ꓑꓶꓸ ꓓꓴ ꓠꓬꓲ ꓡ ꓠꓹ ꓟ ꓡꓳ ꓒꓱ ꓗꓪ ꓔꓷꓹ ꓛꓲ ꓠꓹ ꓟ ꓑꓲ ꓠꓹ ꓟ ꓗꓸ ꓠꓯꓸ ꓢꓲ ꓗꓪ ꓟꓽ ꓡꓳꓸ ꓡꓳ꓿ ꓟꓲꓸ ꓕꓯꓽ ꓢꓲ ꓗꓪ ꓡꓳꓸ ꓢꓲ ꓙꓲ-ꓢꓴ ꓠꓬ ꓑꓲ ꓬꓰ ꓥꓳ ꓐꓯ ꓓꓴ ꓟ ꓥ꓿ ꓮ ꓖꓳ ꓟ ꓑꓶꓸ ꓓꓴ ꓠꓬꓲ ꓕꓯ ꓕꓲ ꓫꓵꓽ ꓠꓬ ꓟꓲ ꓠꓯ ꓗꓪ ꓬꓲ ꓑꓲ ꓙꓳˍ ꓟ ꓮꓽ ꓙꓵ ꓠꓬ ꓮꓸ ꓔꓳꓸ ꓗꓪ ꓡꓰ ꓐꓯ ꓔꓯ ꓗꓪ ꓛꓴ ꓖꓴ ꓡꓰˍ ꓥꓳ ꓕꓱ ꓡꓱ ꓐꓯ ꓜꓰꓽˍ ꓟ ꓟꓽ ꓙꓳ꓿ ꓮ ꓠꓬ ꓗꓳ-ꓡꓳ-ꓫꓵ ꓕꓳ ꓢ ꓕꓱ ꓠꓬꓲꓽ ꓝꓲꓸ ꓗꓪ ꓠꓬ ꓠꓴ ꓪꓽ ꓠꓲꓹ ꓟ ꓠꓬ ꓟꓴꓽ ꓗꓪ ꓕꓯꓽ ꓢꓲ ꓗꓪ ꓙꓳˍ ꓟ ꓔꓯ ꓠꓲꓹ ꓥꓳ꓾ ꓟꓲ ꓠꓯ ꓗꓪ ꓙꓳˍ ꓟ ꓔꓯ ꓕꓽ ꓠꓲꓹ ꓥꓳ꓿ ꓮ ꓔꓯ ꓟꓲ ꓠꓯ ꓗꓪ ꓦ ꓟ ꓟ ꓙꓳˍ ꓟ ꓠꓬ ꓕꓲ ꓠꓬꓲ ꓠꓬ ꓡꓰ ꓗꓷ ꓡꓰ ꓐꓯ ꓐꓬ ꓡꓰ ꓓꓴ ꓮꓸ ꓔꓳꓸ ꓗꓪ ꓛꓴ ꓖꓴ ꓡꓰ ꓓꓴ ꓐꓬ ꓫꓴꓸ ꓡꓰ ꓐꓰ ꓙꓲ ꓡꓰ ꓓꓴ ꓥ ꓡꓳ ꓐꓯˍ ꓟ ꓣꓳ ꓕꓱ ꓡꓱ ꓠꓲꓹ ꓟ ꓗꓪ ꓓꓴꓽ ꓙꓽ ꓔ ꓡꓯ꓿ ꓖꓳ ꓟ ꓑꓳꓸ ꓠꓴ ꓟꓲ ꓠꓯ ꓗꓪ ꓟ ꓐꓳ ꓶ ꓔꓯ ꓓꓵꓽ ꓙꓽ ꓢꓲ ꓔꓲ ꓒꓳꓹ ꓢꓲ ꓗꓸ ꓠꓯꓸ ꓡꓳꓸ ꓗꓷ ꓠꓬ ꓡꓴ ꓔꓶ ꓤ ꓟꓶ ꓠꓬ ꓞꓼ ꓐꓳ ꓬꓰ ꓖꓴ ꓓꓽ ꓟ ꓒꓬꓱꓼ ꓐꓯˍ ꓟ ꓣꓳ ꓠꓲꓹ ꓟ ꓗꓪ ꓖꓳ ꓡꓱ ꓓꓴꓽ ꓙꓽ ꓡꓯ꓿ ꓝꓮꓲ ꓠꓬꓲ ꓘꓶꓻ ꓕꓲ ꓘꓶ 2 ꓒꓲ-ꓕꓲ-ꓕꓳ 2 ꓕꓱ 21 ꓝꓲꓸ ꓗꓪ ꓐꓰ 22 ꓝꓲꓸ ꓗꓪ ꓠꓬ ꓗꓸ ꓠꓯꓸ ꓢꓲ ꓒꓳꓹ ꓬꓲꓼ ꓙꓲ-ꓢꓴ ꓐꓴ ꓥꓳ꓿ ꓗꓸ ꓠꓯꓸ ꓢꓲ ꓒꓳꓹ ꓬꓲꓼ ꓙꓲ-ꓢꓴ ꓐꓴ ꓥꓳ꓿ ꓔꓲ ꓒꓳꓹ ꓡꓳꓸ ꓢꓴ ꓟꓽ ꓥ꓿ ꓔꓲ ꓒꓳꓹ ꓢꓲ ꓗꓸ ꓠꓯꓸ ꓡꓳꓸ ꓢꓴ ꓠꓬ ꓮ ꓡꓲ ꓐꓯ ꓒꓳꓹ ꓬꓲꓼ ꓙꓲ-ꓢꓴ ꓔꓱ ꓪ ꓕꓱ ꓡꓱ ꓐꓯ ꓕꓳ ꓗꓪ ꓮ ꓡꓲ ꓐꓯ ꓠꓬ ꓙꓲ ꓫꓬ ꓟ ꓙ ꓖꓴ ꓔꓯ ꓬꓲ ꓪꓽ ꓢꓷꓸ ꓗꓷ ꓗꓸ ꓠꓯꓸ ꓬꓲ ꓪꓽ ꓔꓯ ꓡꓯꓼ ꓙꓱ ꓔ ꓟ ꓪꓴ-ꓢ ꓬꓲ ꓢꓲꓽ ꓫꓬ ꓟ ꓕꓵꓼ ꓪ ꓗꓪ ꓐꓰ ꓒꓳꓹ ꓬꓲꓼ ꓙꓬ ꓕꓯ ꓠꓽ ꓟꓽ ꓢꓷꓸ ꓠꓬꓲ ꓟ ꓠꓬ ꓪ ꓜꓲ ꓙꓲˍ ꓡꓳ ꓫꓵꓽ ꓥ ꓡꓳ꓿ ꓮ ꓕꓯ ꓙꓲ ꓫꓬ ꓟ ꓙ ꓖꓴ ꓔꓯ ꓢꓷꓸ ꓡꓰ ꓗꓸ ꓠꓯꓸ ꓥ ꓕꓯ ꓮ ꓪꓴꓸ ꓔꓯ ꓡꓯꓼ ꓙꓱ ꓔ ꓟ ꓪꓴ-ꓢ ꓬꓲ ꓢꓲꓽ ꓫꓬ ꓟ ꓕꓵꓼ ꓪ ꓪꓴ-ꓢ ꓕꓵꓼ ꓪ ꓥ ꓗꓪ ꓐꓰ ꓒꓳꓹ ꓬꓲꓼ ꓙꓲˍ ꓥꓳ ꓐꓯ ꓠꓬ ꓠꓴ ꓠꓬ ꓥꓪ ꓠꓬ ꓟꓽ ꓢꓷꓸ ꓠꓬꓲ ꓟ ꓪ ꓜꓲ ꓮ ꓡꓲ ꓐꓯˍ ꓙꓲˍ ꓡꓳ ꓐꓯ ꓫꓵ꓿ ꓮ ꓖꓳ ꓟ ꓑꓶꓸ ꓠꓴ ꓠꓬꓲ ꓕꓲ ꓗꓸ ꓠꓯꓸ ꓢꓲ ꓒꓳꓹ ꓬꓲꓼ ꓙꓲˍ ꓟ ꓕꓱ ꓟ ꓠꓬ ꓮ ꓡꓲ ꓥ ꓟꓲ ꓔꓲ ꓒꓳꓹ ꓡꓳꓸ ꓢꓴ ꓥꓳ ꓐꓯˍ ꓟ ꓟꓸ ꓟꓲ ꓗꓪ ꓐꓰ ꓕꓱ ꓡꓱ ꓡꓳꓸ ꓟꓴˍ ꓡꓳꓸ ꓟꓴˍ ꓡꓳ꓿ ꓮ ꓠꓬ ꓫꓬꓹ ꓧꓪ ꓤ ꓐꓴ ꓣꓳ ꓡꓰ ꓕꓲ ꓧꓪꓹ ꓕꓲ ꓧꓪꓹ ꓕꓱ ꓡꓱ ꓫꓵꓽ ꓗꓷ ꓡꓰ ꓔꓬ ꓥ ꓢꓶ ꓣꓳ ꓮꓽ ꓟ ꓥ ꓟꓲ ꓖꓳ ꓡꓱ ꓧꓪꓸ ꓛꓲꓽ ꓡꓯ ꓓꓵꓽ ꓙ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ꓿ ꓖꓳ ꓡꓱ ꓠꓬꓲ ꓔꓱꓹˍ ꓟ ꓥꓳꓽ ꓙꓱ ꓗꓪ ꓮꓸ ꓠꓽ ꓠꓬ ꓬꓲ ꓚꓲ ꓛꓬ ꓒꓲꓼ ꓔ ꓟ ꓔꓯ ꓚꓱꓹ ꓬꓲꓼ ꓙꓰ ꓢꓰꓽˍ ꓡꓳ꓿ ꓮ ꓪꓯꓼ ꓟꓲ ꓞꓲꓽ ꓗꓷ ꓗꓸ ꓠꓯꓸ ꓠꓱꓸ ꓛꓲ ꓒ ꓡ ꓖꓴ ꓢꓰꓽˍ ꓡꓳ ꓐꓰ ꓐꓯ ꓔ ꓟ ꓠꓬ ꓬꓲ ꓪꓽ ꓔꓯ ꓗꓷ ꓡꓰꓳ꓿ ꓮ ꓕꓯ ꓥ ꓡꓳ꓿ ꓮꓸ ꓠꓽ ꓔꓲ ꓕꓲ ꓫꓵꓽ ꓬꓲ ꓒꓲꓼ ꓔ ꓟ ꓔꓯ ꓥ ꓟꓲ ꓬꓲ ꓝꓮꓲ ꓕꓲ ꓧꓪꓹ ꓡꓰ ꓬꓰ ꓖꓴ ꓜꓽˍ ꓡꓳ ꓥ꓿ ꓮꓸ ꓠꓽ ꓬꓲ ꓫꓱꓹ ꓟ ꓒꓲꓼ ꓔ ꓟ ꓔꓯ ꓚꓱꓹ ꓬꓲꓼ ꓙꓰ ꓢꓰꓽˍ ꓡꓳ ꓕꓱ꓿ ꓮ ꓡꓲ ꓖꓳ ꓡꓱ ꓥ ꓟꓲ ꓔꓯ ꓝꓮꓲ ꓠꓬ ꓮ ꓪꓰ ꓥ ꓟꓲ ꓫꓬꓸ ꓫꓬꓸ ꓮꓽ ꓘꓶꓸ ꓢꓲꓽ ꓫꓬ ꓠ ꓬꓲꓻ ꓙꓬ ꓗꓪ ꓐꓰ ꓞꓲꓽ ꓖꓶ ꓔ ꓡ ꓐꓯˍ ꓟꓲ ꓠꓲꓹ ꓛꓵꓽ ꓒ ꓡ ꓗꓪ ꓠꓱꓸ ꓦꓱꓽ ꓗꓪ ꓝꓮꓲ ꓕꓲ ꓧꓪꓹ ꓖꓴ ꓬꓰ ꓢꓰꓼˍ ꓡꓳ ꓕꓲ ꓥ ꓡꓳ꓿ ꓫꓬꓹ ꓧꓪ ꓤ ꓐꓴ ꓮ ꓡꓲ ꓐꓯ ꓠꓲꓹ ꓫꓵˍ ꓦ ꓠꓽ ꓦ ꓡꓱˍ ꓬꓰ-ꓢꓴ ꓙꓲ-ꓢꓴ ꓟꓬꓱ ꓠꓬ ꓟꓯꓻ ꓔ꓿ ꓖꓳ ꓡꓱ ꓥ ꓟꓲ ꓣꓳ ꓡꓳ ꓔꓲ ꓬꓰˍ ꓟ ꓥ ꓡ ꓞꓳ ꓡꓵ ꓙ ꓖꓴ ꓗꓪ ꓝꓮꓲ ꓕꓲ ꓧꓪꓹ ꓫꓱꓽ ꓔꓬ ꓥꓳ ꓐꓯ ꓥꓳ ꓐꓯ ꓠꓬ ꓮꓸ ꓠꓽ ꓠꓬ ꓒꓲꓼ ꓔ ꓟ ꓠꓬ ꓚꓱꓹ ꓬꓰ ꓙꓰˍ ꓟ ꓐꓰ ꓕꓲ ꓡꓬ꓾ ꓮ ꓪꓯꓼ ꓠꓬ ꓞꓲꓽ ꓗꓷ ꓥ ꓟꓲ ꓡ ꓐ ꓛꓲꓽ ꓗꓪ ꓖꓴ ꓔꓬ ꓟ ꓐꓰ ꓕꓲ ꓡꓬ꓾ ꓬꓲ ꓪꓽ ꓔꓯ ꓮ ꓡꓲ ꓐꓯ ꓗꓷ ꓡꓰˍ ꓡꓳ ꓕꓱ ꓡꓱ ꓐꓯ꓿ ꓖꓳ ꓟ ꓑꓶꓸ ꓓꓴ ꓠꓬꓲ ꓗꓸ ꓠꓯꓸ ꓔꓲ ꓒꓳꓹˍ ꓟ ꓥ ꓒꓳꓹ ꓬꓲꓼ ꓙꓰˍ ꓟ ꓕꓱ ꓟ ꓥ ꓟꓲ ꓗꓸ ꓠꓯꓸ ꓡꓳꓸ ꓢꓴ ꓥꓳ꓿ ꓥꓳ ꓙꓱ ꓕꓳ 26 ꓕꓱ 11 ꓝꓲꓸ ꓗꓪ ꓥ ꓟꓲ ꓖꓳ ꓡꓱ ꓐꓯ ꓔ꓿ ꓒꓲꓼ ꓔ ꓟ ꓔꓯ ꓚꓱꓹ ꓬꓲꓼ ꓙꓰ ꓢꓲ ꓜꓽˍ ꓟ ꓮꓸ ꓠꓽ ꓡꓰ ꓐꓰ ꓞꓳ ꓙꓲꓽ ꓠꓬ ꓡꓲꓼ ꓙꓰ ꓢꓲ ꓙꓵꓽ ꓟ ꓟꓬꓱꓽ ꓬꓰˍ ꓡꓳ ꓔꓯ꓿ ꓣꓳ ꓕꓲ ꓟꓲ ꓠꓯ ꓡꓱꓸ ꓗꓪ ꓥ ꓟꓲ ꓣꓳ ꓓꓵꓽ ꓙ ꓠꓬꓲ ꓥ꓿ ꓪꓴ-ꓢ ꓔꓯ ꓦ ꓡꓱ ꓢꓴ ꓥꓳ꓾ ꓥꓪ ꓖꓶ ꓪꓴ-ꓢ ꓔꓯ ꓦ ꓡꓱ ꓢꓴ ꓡ ꓞꓳ ꓕꓱ ꓡꓱ ꓐꓯ ꓗꓪ꓿ ꓖꓳ ꓡꓱ ꓥ ꓟꓲ ꓪꓴ-ꓢ ꓕꓵꓼ ꓪ ꓗꓪ ꓪꓴ-ꓢ ꓐꓯ ꓘꓶꓽ ꓗꓪ ꓢꓲ ꓒꓽ ꓬꓰ-ꓢꓴ ꓙꓲ-ꓢꓴ ꓡꓰ ꓐꓯ ꓔ ꓟ ꓶꓼ ꓓꓳ ꓫꓱꓹ ꓓꓳ ꓐꓯ ꓘꓶꓽ ꓗꓪ ꓐꓯ ꓔ ꓟ ꓡꓰ ꓐꓰ ꓟꓽ ꓛꓳ꓿ ꓟꓲ ꓠꓯ ꓚꓱꓹ ꓥ ꓠꓬꓲ ꓡ ꓞꓳ ꓡꓳ ꓚꓱꓹ ꓣꓳ ꓡꓰ ꓡꓳ ꓗꓷ ꓔ ꓟ ꓣꓳ ꓡꓰ ꓒꓲ ꓗꓶꓸ ꓔꓲꓸ ꓬꓰˍ ꓟ ꓥ ꓗꓳꓸ ꓡ ꓟ ꓗꓪ ꓪꓴ-ꓢ ꓔꓯ ꓟꓽ ꓢꓷꓸˍ ꓟ ꓦꓬꓼ ꓠꓬꓲ ꓗꓪ ꓣꓳ ꓡꓰ ꓗꓷ ꓔꓲꓸ ꓬꓰˍ ꓟ ꓔꓯ ꓝꓮꓲ ꓕꓲ ꓧꓪꓹ ꓡꓲꓼ ꓙꓰ ꓢꓲ ꓬꓰˍ ꓟ ꓥ ꓬꓰ ꓙꓰˍ ꓟ ꓕꓱ ꓡꓱ ꓫꓵꓽ ꓮꓽ ꓙꓵ ꓠꓬ ꓒꓲꓼ ꓔ ꓟ ꓔꓯ ꓚꓱꓹ ꓬꓲꓼ ꓙꓰˍ ꓟ ꓥ ꓢꓲ ꓞꓳ ꓙꓲꓽ ꓡꓰ ꓐꓰ ꓥ ꓐꓰ ꓢꓯꓸ ꓕꓳ ꓗꓪ ꓣꓳ ꓔꓯ ꓕꓱ ꓡꓱ ꓟꓸ ꓖꓶ ꓡ꓿ ꓮ ꓗꓪ ꓟ ꓠꓬꓲꓽ ꓘꓶꓽ ꓕꓲ ꓘꓶꓽ ꓐꓯ ꓠꓯ ꓠꓬꓲꓸ ꓠꓬꓲꓸ ꓤ ꓢ ꓘꓶꓽ ꓕꓲ ꓘꓶꓽ ꓑ ꓫꓬꓼ ꓣꓱ ꓕꓳ ꓶ 11 ꓕꓱ 4 ꓝꓲꓸ ꓗꓪ ꓐꓰ 6 ꓝꓲꓸ꓿ ꓑ ꓫꓬꓼ ꓣꓱ ꓕꓳ ꓶ 11 ꓕꓱ 4 ꓝꓲꓸ ꓗꓪ ꓐꓰ 6 ꓝꓲꓸ꓿ ꓬꓲ-ꓢꓷ-ꓡꓰ ꓐꓴ ꓠꓬ ꓗꓸ ꓠꓯꓸ ꓢꓲ ꓔꓲꓸ ꓒꓳꓹ ꓡꓳꓸˍ ꓟ ꓠꓲꓹ ꓟ ꓙꓳˍ ꓡꓳ꓿ ꓮ ꓠꓬ ꓔꓲꓸ ꓒꓳꓹ ꓡꓳꓸ ꓢꓴ ꓠꓬ ꓮ ꓡꓲ ꓗꓷ ꓡꓰˍ ꓟ ꓢꓯꓹ ꓕꓳ ꓗꓪ ꓣꓳ ꓔꓯ ꓫꓬꓼ ꓫꓬꓼ ꓕꓱ ꓡꓱ ꓟꓸ ꓖꓶ ꓔ꓿ ꓬꓲ-ꓢꓷ-ꓡꓰ ꓐꓴ ꓡ ꓞꓳ ꓗꓳꓸ ꓡꓳ ꓗꓪ ꓥ ꓦꓵꓻ ꓞꓹ ꓟ ꓐꓯ ꓡꓯ ꓬꓲ ꓪꓽ ꓗꓳꓸ ꓡꓳ ꓗꓪ ꓐꓽˍ ꓟ ꓦꓵꓻ ꓞꓹ ꓟ ꓞꓳ ꓜꓴꓻ ꓐꓴ ꓠꓬ ꓮ ꓡꓲ ꓐꓯ ꓧꓪꓽ ꓜꓽ ꓗꓪꓸ ꓔꓴ ꓡ ꓡꓳ ꓕꓱ ꓡꓱ ꓐꓯˍ ꓟ꓿ ꓬꓲ-ꓢꓷ-ꓡꓰ ꓡ ꓞꓳˍ ꓟꓲ ꓮ ꓡꓲ ꓐꓯ ꓥꓳ ꓔꓴ ꓡ ꓢꓲ ꓮ ꓟ ꓡꓰ ꓥꓪ ꓠꓴ ꓔꓯ ꓧꓪ ꓖꓶ ꓙ ꓡ ꓢꓰ꓿ ꓪꓴ-ꓢ ꓡꓰ ꓬꓲ ꓪꓽ ꓔꓯ ꓮ ꓡꓲ ꓚꓱꓸ ꓙˍ ꓟ꓾ ꓬꓲ ꓪꓽ ꓔꓯ ꓮ ꓡꓲ ꓐꓰ ꓚꓱꓹ ꓓꓳ ꓡ ꓟ꓾ ꓪꓴ-ꓢ ꓬꓲ ꓪꓽ ꓔꓯ ꓮ ꓡꓲ ꓡꓳꓸ ꓙˍ ꓟ ꓮꓽ ꓚꓵ ꓡꓰ ꓬꓲ ꓪꓽ ꓔꓳꓹ ꓜꓳꓽ ꓦ ꓫꓵꓽ ꓥꓳ꓿ ꓖꓳ ꓡꓱ ꓥ ꓟꓲ ꓔꓲ ꓗꓪ ꓬꓲ-ꓢꓷ-ꓡꓰ ꓐꓴ ꓘꓴꓽ ꓠꓯꓸꓼ ꓗꓪ ꓦꓵꓻ ꓞꓹ ꓟ ꓞꓳ ꓤ ꓥ ꓞꓳ ꓚꓬꓼ ꓐꓯ ꓡꓰ ꓐꓯ ꓕꓲ ꓜꓲ ꓜꓴ ꓟ ꓥ ꓟꓲ ꓧꓪꓽ ꓜꓽ ꓗꓪ ꓔꓴ ꓡ꓾ ꓬꓲ-ꓢꓷ-ꓡꓰ ꓐꓴ ꓟ ꓟꓲ ꓥꓴ ꓔꓴ ꓡ ꓕꓲ ꓐꓯˍ ꓟ ꓮ ꓡꓲ ꓮꓸ ꓫꓵ ꓐꓯˍ ꓪ꓾ ꓥꓪ ꓠꓴꓽ ꓠꓽ ꓬꓲ-ꓙꓲ ꓟꓴꓽ ꓗꓪ ꓬꓲ ꓒꓵꓽ ꓟꓽ ꓐꓶ ꓐꓶ ꓑꓶꓸ ꓑꓶꓸ ꓜꓽ ꓪˍ ꓟ ꓬꓲ ꓒꓵꓽ ꓟꓽ ꓧꓪ ꓧꓪ ꓮꓽ ꓔꓳ ꓔꓳ ꓜꓽ ꓪˍ ꓟ ꓔꓯ ꓬꓲ ꓪꓽ ꓠꓬ ꓓꓵꓽ ꓙꓽˍ ꓥ꓿ ꓮ ꓡꓲ ꓐꓰ ꓓꓵꓽ ꓙꓽ꓾ ꓬꓲ ꓒꓵꓽ ꓟꓽ ꓐꓶ ꓥꓪ ꓧꓪꓽˍ ꓐꓰ ꓮꓽ ꓑꓴ ꓒꓴ ꓜꓲ ꓔꓯ ꓘꓪꓽ ꓫꓱ ꓑꓬ ꓡꓯ ꓐꓰ ꓘꓪꓽ ꓫꓱ ꓑꓳ ꓡꓯ ꓜꓽ ꓗꓷ ꓟ ꓔꓯ ꓮ ꓡꓲ ꓐꓯ ꓓꓵꓽ ꓙꓽ ꓛꓲ ꓡ ꓡꓳ꓿ ꓮ ꓔꓯ ꓪꓴ-ꓢ ꓡꓰ ꓬꓲ ꓪꓽ ꓔꓯ ꓮ ꓟꓬ ꓛꓲ ꓙꓲ-ꓣꓳ ꓟꓬ ꓑꓬ ꓓꓴ ꓮ ꓡꓲ ꓫꓵꓽ ꓗꓪ ꓐꓰ ꓚꓬꓴ ꓙ ꓗꓷ ꓟ ꓮꓽ ꓙꓵ ꓡꓰ ꓬꓲ ꓪꓽ ꓡꓳꓸ ꓟꓳˍ ꓡ ꓐꓯˍ ꓟꓲ ꓬꓲ ꓪꓽ ꓠꓲꓹ ꓟ ꓕꓱ ꓟ ꓠꓬ ꓗꓸ ꓠꓯꓸ ꓢꓲ ꓗꓪ ꓔꓲ ꓒꓳꓹ ꓢꓲ ꓥ ꓗꓸ ꓠꓯꓸ ꓢꓲ ꓗꓪ ꓚꓬꓴ ꓣꓱꓽ ꓠꓹ ꓟ ꓡꓰ ꓬꓲ ꓪꓽ ꓠꓲꓹ ꓟ ꓗꓪ ꓕꓱ ꓡꓱ ꓓꓵꓽ ꓙꓽ ꓔꓴ ꓡ ꓟ ꓟꓸ ꓟꓲ ꓕꓱ ꓟ ꓗꓪ ꓕꓱ ꓡꓱ ꓐꓳ ꓔ꓿ ꓮ ꓡꓲ ꓠꓬꓲ ꓕꓱ ꓗꓪ ꓐꓬ ꓡꓰ ꓛꓲꓽ ꓡꓰ ꓟ ꓔꓯ ꓥ ꓬꓲ ꓒꓵꓽ ꓡꓰ ꓧꓪ ꓟꓽ ꓛꓲ ꓥꓳ꓾ ꓬꓲ ꓒꓵꓽ ꓡꓰ ꓐꓶ ꓟꓽ ꓛꓲ ꓬꓲ-ꓙꓲ ꓟꓴꓽ ꓗꓪ ꓙꓳˍ ꓟ ꓔꓯ ꓮ ꓑꓴ ꓤ ꓔꓯ ꓥ ꓒꓴ ꓜꓲ ꓤ ꓔꓯ ꓘꓪ ꓫꓱ ꓕꓱ ꓡꓱ ꓫꓵꓽ ꓔꓯ ꓓꓵꓽ ꓙ ꓔꓯ ꓖꓳ ꓡꓱ ꓥ ꓟꓲ ꓮ ꓟꓶ ꓥꓪ ꓠꓴꓽ ꓠꓬ ꓟ-ꓠ ꓕꓱ ꓟ ꓟꓽ ꓥ ꓠꓬ ꓮꓸ ꓫꓵˍ ꓟꓲ ꓟꓽ ꓟꓳꓻ ꓠꓬꓲ ꓥꓪ ꓠꓴꓽ ꓶꓻ ꓟꓬˍ ꓟꓲ ꓙꓳ ꓡꓰꓳ ꓐꓯˍ ꓡꓳ꓿ ꓮ ꓠꓯ ꓬꓲ ꓡꓴ ꓕꓲ ꓑꓶ ꓗꓪ ꓠꓬ ꓮ ꓡꓲ ꓐꓯ ꓠꓲꓹ ꓶꓻ ꓡꓰꓳ ꓕꓲ ꓐꓱ ꓫꓵ꓿ ꓕꓲ ꓦꓬꓼ ꓖꓶ ꓟ-ꓠ꓾ ꓠꓬꓲ ꓦꓬꓼ ꓖꓶ ꓟ-ꓠ꓾ ꓕꓲ ꓟꓶꓼ ꓘꓶꓽ ꓖꓶ ꓟ-ꓠ꓿ ꓠꓱꓸ ꓐꓯꓼ ꓥꓪ ꓠꓴꓽ ꓮꓸ ꓫꓵ ꓥ ꓟꓲ ꓥꓪ ꓠꓴꓽ ꓟꓽ ꓟꓳꓻ꓿ ꓥꓪ ꓠꓴꓽ ꓶꓻ ꓟꓬ ꓥ ꓟꓲ ꓙꓳ ꓡꓰ ꓖꓳ꓿ ꓮ ꓡꓲ ꓐꓯ ꓠꓲꓹ ꓶꓻ ꓡꓰ ꓖꓳ ꓔꓯ ꓬꓲ ꓪꓽ ꓠꓬ ꓗꓸ ꓠꓯꓸ ꓢꓲ ꓟ ꓔꓯ ꓡꓰ ꓖꓳ ꓡꓰ ꓓꓵꓽ ꓙ ꓠꓲꓹ ꓫꓵ꓾ ꓗꓸ ꓠꓯꓸ ꓢꓲ ꓗꓪ ꓡꓰ ꓖꓳ ꓡꓱ ꓚꓱꓹ ꓬꓲꓼ ꓙꓰ ꓠꓹ ꓟ ꓠꓲꓹ ꓟ ꓖꓳ ꓡꓱ ꓙꓳ꓿ ꓮ ꓠꓬ ꓑ ꓫꓬꓼ ꓵ ꓕꓳ ꓶ 14 ꓕꓱ 1 ꓝꓲꓸ 4 ꓝꓲꓸ ꓗꓪ ꓐꓰ ꓖꓳ ꓗꓪ ꓕꓱ ꓡꓱ ꓐꓳ ꓔ ꓥ꓿ ꓖꓳ ꓕꓯ ꓕꓲ ꓜꓲ ꓓꓴ ꓡꓱꓸꓼ ꓠꓬ ꓢꓯꓼ ꓓꓽ ꓟ ꓡꓰ ꓘꓴ ꓔꓴ ꓡ ꓡꓳ꓿ ꓖꓳ ꓕꓲ ꓦꓬꓼ ꓗꓪ ꓑ ꓫꓬꓼ ꓐꓴ ꓥꓪ ꓡꓳ꓿ ꓪ ꓜꓲ ꓪ ꓜꓲ ꓑ ꓫꓬꓼ ꓐꓴ ꓮꓽ ꓚꓵ ꓕꓲ ꓜꓲ ꓓꓴ ꓡꓱꓸ ꓡꓰ ꓮꓽ ꓚꓵ ꓡꓰ ꓢꓯꓼ ꓔ ꓟ ꓡꓰ ꓥꓴ ꓢꓲ ꓠꓬꓲ ꓟꓳ-ꓫꓲ ꓔꓯ ꓠꓴꓽˍ ꓟ ꓥ ꓪꓴ-ꓢ ꓔꓯ ꓒꓳꓹ ꓔꓳꓹˍ ꓟ ꓬꓲ ꓪꓽ ꓠꓲꓹ ꓟ ꓪ ꓖꓳ ꓡꓱ ꓙꓳˍ꓿ ꓖꓳ ꓢꓲ ꓬꓲ ꓪꓽ ꓠꓬ ꓮ ꓡꓲ ꓐꓰ ꓐꓯˍ ꓬꓲ-ꓢꓷ-ꓡꓰ ꓡ ꓞꓳ ꓮꓽ ꓙꓵ ꓠꓬ ꓟꓳ-ꓫꓲˍ ꓐꓰ ꓯ-ꓣꓷ ꓔꓯ ꓔꓳꓹ ꓢꓲ ꓵ ꓠꓱˍ ꓡꓳ꓿ ꓕꓲ ꓜꓲ ꓓꓴ ꓡꓱꓸ ꓡꓰ ꓬꓲ ꓪꓽ ꓔꓯ ꓥꓪ ꓠꓴꓽ ꓠꓽ ꓬꓲ-ꓙꓲ ꓟꓴꓽ ꓗꓪ ꓫꓵꓻ ꓔꓲꓸ ꓬꓰˍ ꓠꓬ ꓙꓲˍ ꓡꓳ ꓫꓵꓽ ꓥꓳ꓿ ꓥ ꓠꓬ ꓡꓲ ꓛꓲ ꓟꓵꓽ ꓕꓱ ꓟ ꓗꓪ ꓫꓵꓻˍ ꓠꓬ ꓙꓲˍ ꓡꓳ ꓫꓵꓽ ꓥꓳ꓿ ꓔꓯ ꓬꓲ ꓪꓽ ꓔꓱꓹ ꓬꓲ ꓪꓽ ꓙꓱꓽ ꓤ ꓔꓬ ꓥ꓿ ꓬꓲ-ꓙꓲ ꓟꓴꓽ ꓗꓪ ꓫꓵꓻ ꓠꓬ ꓪꓽ ꓜꓲ ꓧꓹ ꓡꓯ ꓪꓽ ꓜꓲ ꓙꓲˍ ꓡꓳ꓿ ꓮ ꓟꓶ ꓥ ꓠꓬ ꓡꓲ ꓛꓲ ꓔꓲ ꓟ ꓗꓪ ꓫꓵꓻ ꓔꓲ ꓬꓰˍ ꓟꓲ ꓪꓽ ꓜꓲ ꓙꓲˍ ꓥ꓿ ꓥꓪ ꓠꓴꓽ ꓢꓴ ꓝꓴꓲ ꓟꓽ ꓘꓴ ꓕꓯ ꓧꓪꓽ ꓗꓪ ꓟ ꓕꓱ ꓡꓯ ꓥ꓿ ꓠꓱꓸ ꓐꓯꓼ ꓮꓸ ꓫꓵ ꓥ ꓟꓲ ꓥꓪ ꓠꓴꓽ ꓟꓽ ꓤ ꓪ꓾ ꓥꓪ ꓠꓴꓽ ꓟꓽ ꓟꓳ꓿ ꓪꓴ-ꓢ ꓡꓰ ꓬꓲ ꓪꓽ ꓔꓯ ꓮꓽ ꓘꓶꓸ ꓙꓲˍ ꓟ ꓟ-ꓠ ꓪꓴ-ꓢ ꓡꓰ ꓖꓶˍ ꓥ꓿ ꓝꓮꓲ ꓠꓲꓹ ꓫꓵꓽ ꓬꓲ ꓪꓽ ꓵ ꓠꓴˍ ꓟ ꓥꓪ ꓠꓴꓽ ꓔꓯ ꓮꓸ ꓫꓵ ꓑꓶꓸ ꓓꓴ ꓟꓵꓽ ꓕꓱ ꓟ ꓗꓪ ꓟꓶꓽ ꓡꓰ ꓠꓹ ꓟ ꓮꓸ ꓕꓽ ꓪꓴꓸ ꓒꓲ ꓬꓲ ꓗꓪ ꓐꓰ ꓓꓳꓽ ꓡꓰ ꓠꓹ ꓟ ꓮꓸ ꓫꓵ ꓑꓶꓸ ꓓꓴ ꓬꓲ ꓧꓪꓽ ꓪꓴ-ꓢ ꓡꓰ ꓥꓪ ꓠꓴꓽ ꓔꓯ ꓕꓲ ꓗꓪ ꓧꓳꓽ ꓡ ꓡ꓿ ꓮꓸ ꓫꓵ ꓑꓶꓸ ꓓꓴ ꓕꓲ ꓗꓪ ꓧꓳꓽ ꓡ ꓔꓯ ꓬꓲ ꓪꓽ ꓵ ꓠꓱˍ ꓟ ꓠꓲꓹ ꓟ ꓔꓯ ꓝꓮꓲ ꓮꓸ ꓫꓵ ꓐꓯˍ ꓟꓲ ꓠꓬ ꓥꓪ ꓠꓴꓽ ꓜꓽ ꓟꓶ ꓜꓽ ꓟꓶ ꓐꓴˍ ꓐꓰ ꓥꓪ ꓠꓴꓽ ꓜꓽ ꓠꓱ ꓐꓴ ꓠꓬ ꓦꓴ ꓶ ꓒꓬꓱꓼ ꓡ ꓥꓳ꓿ ꓢꓴ ꓡꓰ ꓡꓳꓽ ꓔꓯꓹ ꓙꓰˍ ꓥꓳ꓿ ꓢꓴ ꓡꓰ ꓦꓴ ꓔꓯꓹ ꓙꓰˍ ꓥꓳ꓿ ꓥꓪ ꓠꓴꓽ ꓠꓬ ꓛꓱꓹ ꓛꓱꓹ ꓔꓯ ꓗꓪ ꓡꓲ ꓛꓲ ꓗꓪ ꓫꓵꓽˍ ꓥꓳ꓿ ꓮ ꓕꓽ ꓪꓴꓸ ꓒꓲ ꓗꓪ ꓫꓵꓽˍ ꓥꓳ꓿ ꓖꓳ ꓠꓬꓲ ꓔꓯ ꓖꓳ ꓡꓯꓼ ꓡꓰ ꓟꓽ ꓞꓲ ꓢꓲ ꓟ ꓥꓪ ꓠꓴꓽ ꓠꓬ ꓬꓲ-ꓙꓲ ꓟꓵꓽ ꓗꓪ ꓚꓱꓹ ꓬꓲꓼ ꓙꓰˍ ꓠꓬ ꓟꓬꓼ ꓠꓬꓲ ꓙꓲˍ ꓡꓳ ꓟꓽ ꓥ ꓡ ꓐꓯˍ ꓡꓳ꓿ ꓖꓳ ꓡꓱ ꓠꓬꓲ ꓬꓲ ꓪꓽ ꓕꓲ ꓣꓳ ꓛꓳꓽ ꓕꓲ ꓣꓳ ꓣꓳꓽ ꓠꓬ ꓪꓴꓸ ꓓꓴ ꓣꓱꓽ ꓢꓴ ꓕꓲ ꓣꓳ ꓢꓲ ꓓꓳ ꓡ ꓢꓲ ꓬꓲ-ꓙꓲ ꓟꓵꓽ ꓗꓪ ꓚꓱꓹ ꓬꓲꓼ ꓙꓰ ꓡꓯ ꓐꓰ ꓐꓯ ꓡꓯꓽ ꓘꓳˍ ꓡꓳ꓿ ꓮ ꓕꓯ ꓕꓲ ꓝꓸ ꓗꓸ ꓠꓯꓸ ꓕꓲ ꓝꓸ ꓬꓲ ꓪꓽ ꓵ ꓠꓱˍ ꓟ ꓪꓴ-ꓢ ꓟꓲꓽ ꓙꓬ ꓗꓪ ꓛ ꓡꓰˍ ꓟ ꓥꓳꓽ ꓡꓰˍ ꓟ ꓐꓯ ꓖꓴ ꓟꓽ ꓓ ꓙꓳˍ ꓡ ꓐꓯˍ ꓟꓲ ꓕꓲ ꓝꓸ ꓕꓲ ꓝꓸ ꓕꓲ ꓣꓳ ꓛꓳꓽ ꓕꓲ ꓣꓳ ꓮ ꓡꓲ ꓐꓯ ꓪꓴꓸ ꓓꓴ ꓣꓱꓽ ꓢꓴ ꓕꓲ ꓣꓳ ꓢꓲ ꓢꓲ ꓠꓬꓲ ꓬꓲ-ꓙꓲ ꓟꓴꓽ ꓗꓪ ꓚꓱꓹ ꓬꓲꓼ ꓠꓹ ꓟ ꓢꓲ ꓪꓽ ꓜꓲ ꓖꓪ ꓙꓱ ꓡꓯꓽ ꓘꓳ ꓔꓬ ꓐꓷ ꓕꓯ ꓬꓲ ꓪꓽ ꓔꓯ ꓪꓴꓸ ꓓꓴ ꓣꓱꓽ ꓢꓴ ꓧꓳꓽ ꓢꓴ ꓠꓬ ꓟ ꓥ꓿ ꓟꓳ-ꓫꓲ ꓥꓳ ꓝꓮꓲ ꓠꓬ ꓬꓲꓻ ꓧꓪ ꓪꓴ-ꓢ ꓥ ꓡꓳ꓿ ꓟꓳ-ꓫꓲ ꓠꓲ ꓥ ꓟꓲ ꓬꓲ ꓪꓽ ꓔꓯ ꓜꓽ ꓜꓳꓸ ꓙꓲ ꓙꓲ ꓮ ꓟꓬ ꓛꓲ ꓙꓬ ꓖꓴ ꓫꓸ ꓡ ꓐꓯˍ ꓟꓲ ꓪꓴ-ꓢ ꓕꓵꓼ ꓪ ꓔꓯ ꓛꓳ ꓢꓲ ꓠꓬꓲ ꓧꓳꓽ ꓓꓳ ꓡ ꓟ ꓥꓳ꓿ ꓖꓳ ꓡꓱ ꓥ ꓟꓲ ꓟꓳ-ꓫꓲ ꓔꓯ ꓥ ꓟꓲ ꓔꓳꓹ꓾ ꓪꓴ-ꓢ ꓔꓯ ꓥ ꓟꓲ ꓔꓳꓹ꓾ ꓵ ꓠꓱ ꓗꓹ ꓥꓳ ꓠꓴ ꓕꓱ ꓟ ꓥ ꓐꓶ ꓓꓶ ꓐꓶ ꓓꓶ ꓕꓱ ꓟ ꓐꓯ ꓖꓴ ꓟꓽ ꓓ ꓕꓱ ꓡꓱ ꓡꓳꓸ ꓟ꓿ ꓖꓳ ꓡꓱ ꓠꓬꓲ ꓑ ꓫꓬꓼ ꓕꓳ ꓶ 14 ꓕꓱ 26꓾ 30 ꓝꓲꓸ ꓗꓪ ꓬꓲ ꓧꓪꓽ ꓪꓴ-ꓢ ꓟꓽ ꓑ ꓙꓽ ꓟ ꓟꓽ ꓥ ꓟ꓿ ꓖꓳ ꓡꓱ ꓕꓲ ꓗꓪ ꓖꓳ ꓕꓯ ꓬꓲ ꓧꓪꓽ ꓧꓪꓽ ꓡꓰ ꓟꓳ-ꓫꓲˍ ꓐꓰ ꓮ-ꓣꓱꓽ ꓔꓯ ꓫꓸ ꓕꓱ ꓢꓲ ꓥꓶˍ ꓟ ꓜꓲꓼ ꓡꓴ ꓕꓱ ꓟ ꓠꓬ ꓮ ꓡꓲ ꓟꓶ ꓛꓲ ꓵ ꓠꓱ ꓢꓲ ꓥꓪ ꓔꓯ ꓔꓳꓹ ꓥꓳ ꓪ꓿ ꓬꓲ-ꓢꓷ-ꓡꓰ ꓡ ꓞꓳ ꓥꓪ ꓔꓯ ꓔꓳꓹ ꓢꓲ ꓵ ꓠꓱˍ ꓟ ꓥꓪ ꓑ ꓙꓽ ꓗꓷꓳ꓿ ꓬꓲ ꓪꓽ ꓔꓯ ꓕꓱ ꓡꓱ ꓐꓯ ꓖꓶ꓾ ꓬꓲ ꓪꓴꓸ ꓧꓪ ꓡꓰ ꓐꓯˍ ꓡꓳ꓿ ꓥꓪ ꓢꓯꓸ ꓔꓬ ꓟ ꓔꓯ ꓖꓴ ꓢꓲ ꓠꓴ ꓪꓽ ꓡꓰ ꓥꓪ ꓠꓸ ꓑꓳ ꓗꓪ ꓐꓯˍ ꓟ ꓡꓰ ꓐꓰ ꓥꓪ ꓠꓴ ꓪꓽ ꓔꓯ ꓖꓳ ꓡꓱ ꓬꓰ ꓖꓶˍ ꓥꓳ꓿ ꓮ ꓕꓯ ꓪꓴ-ꓢ ꓠꓲ ꓬꓲ ꓪꓽ ꓔꓯ ꓗꓽ ꓟꓽ ꓫꓵ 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 ꓝꓲˍ ꓟ ꓗꓽ ꓟꓽ ꓫꓵ ꓫꓵ ꓟꓶ ꓝꓲˍ ꓟ ꓟꓽ ꓥ ꓟ꓿ ꓟꓸ ꓟꓲ ꓕꓱ ꓟ ꓗꓪ ꓡꓳꓸ ꓠꓬꓲˍ ꓕꓯ ꓬꓲ ꓪꓽ ꓠꓬ ꓡꓰ ꓐꓯ ꓬꓲ-ꓙꓲ ꓟꓴꓽ ꓗꓪ ꓫꓵꓻ ꓔꓲꓸ ꓠꓬ ꓜꓳꓽˍ ꓥ ꓧꓹ ꓥ ꓐꓯ ꓓꓴ ꓟ꓿ ꓔꓯ ꓟꓽ ꓞꓲ ꓡꓲ ꓛꓲ ꓟꓴꓽ ꓗꓪ ꓫꓵꓻ ꓔꓲꓸ ꓬꓰˍ ꓟꓲ ꓮꓽ ꓘꓶꓸ ꓙꓲˍ ꓢꓰꓽ ꓡꓳ ꓐꓯˍ ꓟ ꓬꓲ ꓪꓽ ꓠꓲꓹ ꓟ ꓪꓽ ꓖꓳ ꓡꓱ ꓓꓵꓽ ꓙ꓿ ꓖꓳ ꓠꓬꓲ ꓠꓴ ꓪꓽ ꓓꓵꓽ ꓙˍ ꓟ ꓡꓰ ꓐꓰ ꓥꓪ ꓬꓰˍ ꓥꓳ ꓐꓯˍ ꓟ ꓟꓳ-ꓫꓲ ꓔꓯ ꓬꓲ ꓪꓽ ꓪꓴ-ꓢ ꓡꓰ ꓬꓲ-ꓢꓷ-ꓡꓰ ꓞꓳ ꓜꓳꓽ ꓔꓯ ꓕꓱ ꓡꓱ ꓐꓯ ꓖꓶ ꓝꓲˍ ꓟ ꓥꓳ꓿ ꓖꓳ ꓠꓬꓲ ꓠꓴ ꓪꓽ ꓫꓵꓻ ꓟꓳ ꓠꓬ ꓡꓲ ꓛꓲ ꓕꓱ ꓟ ꓗꓪ ꓓꓳꓽ ꓡꓰˍ ꓥꓳ꓿ ꓔꓯ ꓝꓮꓲ ꓕꓲ ꓫꓵꓽ ꓬꓲ ꓪꓽ ꓔꓯ ꓐꓯ ꓖꓶˍ ꓟ 20 ꓘꓳꓼˍ ꓐꓰ 20 ꓘꓳꓼ ꓗꓽ ꓑꓳꓸ ꓟ ꓵ ꓟꓬꓱ ꓗꓪ ꓐꓳ ꓗꓷ ꓢꓴ ꓠꓴ ꓪꓽ ꓮꓽ ꓙꓵ ꓠꓬ ꓥꓪ ꓔꓯ ꓔꓳꓹ ꓢꓲ ꓵ ꓠꓱ ꓗꓷꓳ꓿ ꓖꓳ ꓡꓱ ꓥ ꓟꓲ ꓕꓱ ꓗꓪ ꓬꓲ-ꓩꓴ-ꓠꓷ ꓬꓲ ꓤ ꓘꓹ-ꓡꓱ-ꓐ ꓐꓰ ꓠꓴ-ꓠꓷ ꓬꓲ ꓤ ꓬꓳ-ꓫꓴ ꓟꓽ ꓥ ꓠꓬ ꓠꓴ ꓪꓽ ꓮꓽ ꓟ ꓥ ꓟꓲ ꓥꓪ ꓡꓰ ꓠꓴ ꓪꓽ ꓔꓯ ꓔꓬ ꓖꓴ ꓬꓲ ꓖꓶ ꓠꓹ ꓟ ꓪꓴꓽ ꓔ ꓟ ꓠꓵꓽ ꓖꓳ ꓟ ꓗꓪ ꓓꓵꓽ ꓙꓰ ꓟꓽ ꓪ꓿ ꓖꓳ ꓠꓬꓲ ꓬꓲ-ꓙꓲ ꓟꓴꓽ ꓗꓪ ꓐꓰ ꓧꓳꓽ ꓓꓳ ꓡ ꓟ ꓞꓳ ꓑ ꓤ ꓮꓽ ꓙꓵ ꓠꓬ ꓮ ꓡꓲ ꓗꓪ ꓫꓵꓻ ꓪ꓾ ꓡꓲ ꓛꓲ ꓗꓪ ꓫꓵꓻꓳ꓿ ꓖꓳ ꓡꓱ ꓥ ꓟꓲ ꓠꓬꓲꓽ ꓣꓳ ꓜꓰꓽ ꓢꓲ ꓒꓶ ꓘꓹ-ꓡꓱ-ꓐ ꓐꓰ ꓬꓳ-ꓫꓴ ꓕꓲ ꓠꓬꓲ ꓟ ꓥ ꓔꓯ ꓬꓲ ꓧꓪ ꓪꓴ-ꓢ ꓡꓰ ꓬꓲ ꓪꓽ ꓔꓯ ꓮ ꓡꓲ ꓐꓯ ꓔ ꓠꓬ ꓮ ꓡꓲ ꓮꓽ ꓙꓵ ꓡꓱ ꓡꓲ ꓛꓲ ꓗꓪ ꓡꓰ ꓗꓷ ꓡꓰ ꓪ꓿ ꓫꓵꓻ ꓖꓴ ꓡꓰꓳ꓾ ꓓꓳ ꓡꓰ ꓖꓴ꓿ ꓔꓲ ꓗꓪ ꓐꓯ ꓔ ꓟ ꓗꓪ ꓔꓲ ꓗꓪ ꓬꓲ-ꓩꓴ-ꓠꓷ ꓬꓲ ꓤ ꓘꓹ-ꓡꓲ-ꓐ ꓠꓴ-ꓠꓷ ꓬꓲ ꓤ ꓬꓳ-ꓫꓴ ꓟꓽ ꓥ ꓠꓬ ꓠꓴ ꓮꓽ ꓟ ꓥ ꓟꓲ ꓖꓳ ꓗꓪ ꓓꓴ ꓙꓰ ꓟꓽ ꓓ꓿ ꓮꓸ ꓫꓵ ꓑꓶꓸ ꓓꓴ ꓪꓴ-ꓢ ꓡꓰ ꓙ ꓟꓳ ꓔ ꓟ ꓘꓷ ꓠꓽ ꓟꓴꓽ ꓗꓪ ꓬꓲ ꓪꓽ ꓟꓽ ꓓꓴ ꓡꓰ꓿ ꓬꓲ ꓪꓽ ꓠꓬ ꓔꓲ ꓒꓳꓹ ꓢꓲ ꓗꓸ ꓠꓯꓸ ꓢꓲ ꓗꓪ ꓡꓳꓺ ꓟ ꓑꓶꓸ ꓓꓴ ꓠꓲꓹ ꓟ ꓙꓳˍ ꓟ ꓑꓶꓸ ꓓꓴ ꓬꓲ ꓙꓲꓽ ꓟꓴꓽ ꓔꓯ ꓡꓰ ꓥꓪ ꓟ ꓑꓶꓸ ꓓꓴ ꓥ ꓫꓵ꓿ ꓮ ꓡꓲ ꓟꓸ ꓟꓲ ꓕꓱ ꓟ ꓗꓪ ꓐꓰ ꓣꓳ ꓓꓴꓽ ꓙꓽ ꓪ꓿ ꓬꓲ ꓙꓲꓽ ꓟꓴꓽ ꓔꓯ ꓣꓳ ꓓꓴꓽ ꓙꓽ ꓠꓬꓲ ꓕꓯ ꓠꓬꓲꓸ ꓠꓬꓲ ꓣꓳ ꓦ ꓡꓱ ꓢꓴ ꓐꓴ ꓘꓴꓽ ꓠꓯꓸꓼ ꓗꓪ ꓟꓲ ꓖꓳ ꓡꓱ ꓥꓳ꓿ ꓪꓴ-ꓢ ꓡꓰ ꓢꓲ ꓒꓽ ꓮꓽ ꓗꓪ ꓐꓰ ꓪꓴ-ꓢ ꓡꓰ ꓬꓰ-ꓢꓴ ꓔꓯ ꓙꓽ ꓖꓶ ꓢꓲ ꓟꓲ ꓠꓯ ꓗꓪ ꓝꓲ ꓩꓴ ꓡ ꓢꓲ ꓣꓳ ꓔꓯ ꓫꓴꓹ ꓣꓳ ꓗꓷ ꓟ ꓡꓰ ꓐꓰ ꓬꓲ ꓙꓲꓽ ꓟꓴꓽ ꓗꓪ ꓔꓬ ꓟ ꓬꓲ-ꓢꓷ-ꓡꓰ ꓐꓴ ꓔꓯ ꓘꓷ ꓠꓽ ꓟꓴꓽ ꓗꓪ ꓪꓴ-ꓢ ꓡꓰ ꓫꓴꓹ ꓣꓳ ꓗꓷ ꓟ ꓥꓳ꓿ ꓫꓴꓹ ꓣꓳ ꓗꓷ ꓢꓴ ꓠꓬꓲꓸ ꓠꓬꓲ ꓣꓳ ꓮꓽ ꓙꓵ ꓥ ꓟꓲ ꓬꓲ-ꓢꓷ-ꓡꓰ ꓐꓴ ꓠꓬ ꓬꓲ ꓙꓲꓽ ꓟꓴꓽ ꓗꓪ ꓗꓸ ꓠꓯꓸ ꓢꓲ ꓗꓪ ꓟ ꓟꓲ ꓠꓯ ꓚꓱꓹ ꓔꓯ ꓟꓳꓸ ꓡꓰ ꓥ ꓐꓬ ꓡꓰ ꓛꓲ ꓡꓰ ꓓꓴ ꓔꓯ ꓡꓰ ꓡꓳꓸ ꓟ ꓑꓶꓸ ꓓꓴ ꓠꓲꓹ ꓥꓪ ꓟ ꓑꓶꓸ ꓓꓴ ꓬꓲ ꓪꓽ ꓡꓲ ꓛꓲ ꓗꓪ ꓟꓶꓽ ꓡꓰ ꓟ ꓥ꓿ ꓠꓬꓲꓸ ꓠꓬꓲ ꓣꓳ ꓦ ꓡꓱ ꓢꓴ ꓘꓴꓽ ꓗꓪ ꓥ ꓟꓲ ꓣꓳ ꓧꓪꓸ ꓛꓲ ꓓꓴ ꓔꓯ ꓕꓳ ꓙꓳ꓿ ꓦ ꓠꓽ ꓦ ꓡꓱ ꓔꓬ ꓡꓳ꓿ ꓬꓰ-ꓢꓴ ꓔꓯ ꓙꓲ-ꓢꓴ ꓥꓳ ꓪꓴ-ꓢ ꓔꓯ ꓦ ꓡꓱ ꓔꓬ ꓡꓳ ꓐꓯ ꓟꓲ ꓟꓲ ꓠꓯ ꓗꓪ ꓟ ꓬꓲ ꓡꓲꓽ ꓬꓲ ꓒꓲꓼ ꓟꓲ ꓠꓯ ꓚꓱꓹ ꓫꓱ ꓫꓱ ꓐꓰ ꓙꓲ ꓔꓬ ꓥꓳ ꓐꓯ ꓥꓳ ꓐꓯ ꓠꓬ ꓣꓳ ꓥ ꓟꓲ ꓔꓲ ꓒꓳꓹ ꓢꓲ ꓠꓬꓲ ꓗꓸ ꓠꓯꓸ ꓢꓲ ꓗꓪ ꓡꓳꓸ ꓢꓴ ꓒꓬꓱꓼ ꓡ꓿ ꓔꓲ ꓒꓳꓹ ꓢꓲ ꓗꓸ ꓠꓯꓸ ꓢꓲ ꓗꓪ ꓡꓳꓸ ꓢꓴ ꓠꓬ ꓟꓶꓽ ꓬꓲ ꓓꓴ ꓚꓱꓹ ꓡꓰ ꓥꓳ ꓐꓯ ꓟꓸ ꓟꓲ ꓕꓱ ꓟ ꓗꓪ ꓐꓰ ꓠꓬꓲꓸ ꓠꓬꓲ ꓣꓳ ꓔꓯ ꓬꓲ ꓠꓬꓲꓸ ꓖꓶˍ ꓟ ꓫꓬꓹ ꓧꓪ ꓤ ꓐꓴ꓿ ꓣꓳ ꓡꓰ ꓕꓲ ꓧꓪꓹ ꓧꓪ ꓣꓳ ꓠꓲꓹ ꓟ ꓖꓳ ꓡꓱ ꓗꓷ ꓡꓰ ꓥ ꓢꓶ ꓣꓳ ꓡꓯꓼ ꓫꓵ ꓧꓪꓸ ꓛꓲ ꓠꓹ ꓟ ꓕꓱ ꓡꓱ ꓢꓯꓼ ꓖꓶ ꓡꓯꓽ ꓘꓳ ꓠꓲꓹ ꓫꓵˍ ꓟ ꓥꓳ꓿ ꓬꓲ ꓠꓬꓲꓸ ꓖꓶ ꓡꓯꓽ ꓘꓳ ꓠꓲꓹ ꓫꓵˍ ꓟ ꓥꓳ꓿ ꓬꓲ ꓟꓶ ꓕꓲ ꓘꓶꓽ ꓗꓪ ꓒꓲ-ꓡꓲ-ꓒꓲ ꓕꓳ ꓶ 3 ꓕꓱ 12 ꓝꓲꓸ ꓗꓪ ꓐꓰ 14 ꓝꓲꓸ ꓗꓪ ꓠꓬ ꓗꓸ ꓠꓯꓸ ꓢꓲ ꓟ ꓔꓯ ꓟꓲꓽ ꓡꓰ ꓢꓲ ꓟꓲꓸ ꓕꓯꓽ ꓢꓲ ꓟ ꓔꓯ ꓡꓯꓼ ꓙꓰ ꓠꓯꓹ ꓡꓳ꓿ ꓕꓱ ꓟ ꓠꓬ ꓝꓲ ꓓꓴ ꓒꓳ-ꓡꓳ ꓡꓰ ꓬꓲ ꓚꓲ ꓛꓬ ꓓꓵꓽ ꓓꓴˍ ꓟ ꓚꓱꓹ ꓶꓼ ꓓꓳ ꓫꓱꓹ ꓓꓳ ꓟꓬꓱꓽ ꓬꓰˍ ꓟ ꓗꓪ ꓪꓴ-ꓢ ꓔꓯ ꓦ ꓡꓱ ꓬꓰ-ꓢꓴ ꓙꓲ-ꓢꓴ ꓔꓯ ꓙꓲˍ ꓟ ꓘꓴꓽ ꓠꓯꓸꓼ ꓗꓪ ꓬꓲ ꓮ ꓡꓲ ꓐꓰ ꓟꓲꓸ ꓕꓯꓽ ꓢꓲ ꓗꓪ ꓮ ꓡꓲ ꓐꓰ ꓙꓰ ꓔꓬ ꓟ ꓮꓽ ꓛꓲ ꓡꓱꓸꓼ ꓟꓸ ꓖꓶˍ ꓡꓳ꓿ ꓮ ꓡꓯ ꓒꓲ-ꓡꓲ-ꓒꓲ ꓢꓴ ꓔꓯ ꓥ ꓟꓲ ꓟꓸ ꓖꓶˍ ꓟ ꓟꓲ ꓕꓲ ꓡꓰ ꓠꓬꓲꓸ ꓠꓬꓲ ꓣꓳ ꓔꓯ ꓥ ꓟꓲ ꓕꓲ ꓡꓰ ꓟꓸ ꓖꓶ ꓬꓰˍ ꓟ ꓥꓳ꓿ ꓔꓲ ꓗꓪ ꓕꓲ ꓡꓰ ꓐꓯ ꓥꓪ ꓠꓬ ꓮ ꓟꓶ ꓡꓰ ꓟꓶ ꓡꓰꓳ꓾ ꓮ ꓟꓶ ꓡꓰ ꓜꓳꓽ ꓓꓰ ꓡꓰꓳ ꓐꓯˍ ꓟ ꓟꓽ ꓥ꓿ ꓖꓳ ꓡꓱ ꓥ ꓟꓲ ꓙꓲ-ꓢꓴ ꓬꓰ-ꓢꓴ ꓡꓰ ꓣꓴ ꓔ ꓟ ꓖꓳ ꓕꓲ ꓫꓵꓽ ꓔꓯ ꓥꓪˍ ꓟꓲ ꓣꓳ ꓟꓶ ꓡꓰ ꓠꓹ ꓟ ꓔꓶ ꓙꓰ ꓖꓳ ꓟ ꓔꓯ ꓟꓳꓸ ꓑꓵꓺ ꓙꓰ ꓔꓬ ꓟ ꓥ ꓡꓳ꓿ ꓥꓪ ꓬꓲꓼ ꓥꓪ ꓠꓬꓲ ꓐꓴ ꓥꓪ ꓠꓬ ꓣꓳ ꓟꓶ ꓗꓷꓳ ꓐꓰ ꓟꓽ ꓚꓬꓹ ꓢꓰꓽ꓿ ꓖꓳ ꓡꓱ ꓥ ꓟꓲ ꓥꓪ ꓠꓽ ꓔꓲ ꓫꓬꓼ ꓡꓰ ꓬꓰˍ ꓡꓳ꓿ ꓗꓸ ꓠꓯꓸ ꓢꓲ ꓟ ꓔꓯ ꓟꓲ ꓡꓰ ꓢꓲ ꓟꓲ ꓕꓯꓽ ꓢꓲ ꓔꓯ ꓟꓳꓸ ꓡꓯꓼ ꓢꓲ ꓠꓬꓲ ꓪꓴ-ꓢ ꓡꓰ ꓕꓯꓽ ꓢꓲ ꓗꓪ ꓐꓰ ꓙꓲ-ꓢꓴ ꓠꓯꓸꓼ ꓗꓪ ꓥꓪ ꓔꓯ ꓘꓴˍ ꓟ ꓡꓯꓼ ꓫꓴ ꓟꓶ ꓠꓹ ꓟ ꓥꓪ ꓠꓬ ꓔꓶ ꓙꓱꓽ ꓔꓯ ꓟꓳꓸ ꓑꓵꓺ ꓙꓰ ꓔꓬ ꓡꓳ꓿ ꓮ ꓡꓲ ꓝꓲ ꓡꓳ ꓒꓳ-ꓡꓳ ꓥ ꓟꓲ ꓒꓲ-ꓡꓲ-ꓒꓲ ꓕꓳ ꓗꓪ ꓣꓳ ꓔꓯ ꓘꓶꓸ ꓶ ꓔ ꓟ ꓘꓴꓽ ꓠꓯꓸꓼ ꓗꓪ ꓗꓸ ꓠꓯꓸ ꓢꓲ ꓟ ꓔꓯ ꓟꓲꓽ ꓡꓰ ꓢꓲ ꓟꓲ ꓕꓯꓽ ꓢꓲ ꓟ ꓔꓯ ꓡꓰ ꓓꓵꓽ ꓙꓽ ꓢꓲ ꓠꓬꓲ ꓡꓯꓼ ꓢꓲ ꓠꓬꓲ ꓑꓵꓺ ꓙꓰ ꓔꓬ ꓥ꓿ ꓠꓬꓲꓸ ꓠꓬꓲ ꓣꓳ ꓘꓴ ꓜꓲ ꓞꓳ ꓐꓴ ꓥ ꓟꓲ ꓖꓳ ꓡꓱ ꓥꓳ꓿ ꓣꓳ ꓥ ꓟꓲ ꓟꓲ ꓕꓯꓽ ꓢꓲ ꓟ ꓔꓯ ꓡꓯꓼ ꓢꓲ ꓠꓬꓲ ꓟꓲ ꓕꓯꓽ ꓢꓲ ꓗꓪ ꓟ ꓔꓯ ꓟꓳꓸ ꓬꓰ-ꓢꓴ ꓙꓲ-ꓢꓴ ꓡꓰ ꓘꓳ ꓣꓴ ꓗꓷ ꓟ ꓡꓰ ꓐꓰ ꓣꓳ ꓟꓲ ꓘꓳ ꓣꓴ ꓟꓶ ꓠꓹ ꓟ ꓔꓯ ꓟꓳꓸ ꓣꓳ ꓡꓯꓼ ꓢꓲ ꓠꓬꓲ ꓟꓲ ꓕꓯꓽ ꓢꓲ ꓗꓪ ꓑꓵꓺ ꓙꓰ ꓔꓬ ꓟ ꓥ꓿ ꓮ ꓡꓲ ꓕꓲ ꓧꓪꓹ ꓕꓲ ꓧꓪꓹ ꓣꓳ ꓙꓲ-ꓢꓴ ꓤ ꓓꓴꓽ ꓓꓴˍ ꓟ ꓚꓱꓹ ꓮꓽ ꓙꓵ ꓗꓪ ꓗꓸ ꓠꓯꓸ ꓢꓲ ꓗꓪ ꓔꓲꓸ ꓒꓳꓹ ꓗꓷ ꓟ ꓗꓸ ꓠꓯꓸ ꓢꓲ ꓗꓪ ꓡꓳꓸ ꓗꓷ ꓟ ꓟꓲ ꓠꓬꓲꓸ ꓠꓬꓲ ꓘꓳ ꓡꓱ ꓞꓳ ꓗꓪ ꓕꓲ ꓟꓲ ꓠꓯ ꓡꓱꓸꓼ ꓗꓪ ꓔꓱꓹ ꓠꓬꓲˍ ꓕꓯ ꓙꓳˍ ꓡꓳ꓿ ꓫꓬꓹ ꓧꓪ ꓤ ꓐꓴ ꓪꓴ-ꓢ ꓚꓱꓹ ꓪꓴ-ꓢ ꓡꓲꓽ ꓪꓴ-ꓢ ꓕꓵꓼ ꓪ ꓪꓴ-ꓢ ꓐꓯ ꓘꓶꓽ ꓗꓪ ꓙꓳˍ ꓟ ꓔꓯ ꓟꓽ ꓛꓳ ꓥꓳ꓾ ꓟꓽ ꓠ ꓠꓹ ꓟꓽ ꓒꓵꓽ ꓛꓳ ꓬꓰ ꓔꓬ ꓥꓳ ꓐꓯ ꓠꓬ ꓣꓳ ꓥ ꓟꓲ ꓔꓲ ꓒꓳꓹ ꓡꓳꓸ ꓢꓴ ꓥ ꓒꓬꓱꓼ ꓡ ꓗꓴˍ ꓡꓳ꓿ ꓫꓬꓹ ꓧꓪ ꓤ ꓐꓴ ꓣꓳ ꓕꓱ ꓡꓰ ꓧꓪꓸ ꓛꓲ ꓓꓴ ꓬꓰ ꓡꓯ꓿ ꓖꓳ ꓡꓱ ꓠꓬꓲ ꓠꓬꓲꓸ ꓠꓬꓲ ꓣꓳ ꓥ ꓟꓲ ꓟꓲ ꓔꓯ ꓢꓲ ꓟ ꓔꓯ ꓣꓳ ꓟꓶ ꓡꓰ ꓠꓹ ꓟ ꓡꓳꓹ ꓬꓲ ꓗꓪ ꓛꓲ ꓗꓸ ꓠꓯꓸ ꓢꓲ ꓗꓪ ꓟ ꓣꓳ ꓡꓳ ꓗꓷ ꓟ ꓚꓱꓹ ꓮꓽ ꓙꓵ ꓥꓳ꓿ ꓟꓲ ꓠꓯ ꓗꓹ ꓛꓲ ꓓꓴ꓾ ꓟꓲ ꓠꓯ ꓚꓱꓹ꓾ ꓟꓲ ꓠꓯ ꓲ ꓡꓲꓽ꓾ ꓟꓲ ꓠꓯ ꓗꓪ ꓟ ꓔꓯ ꓟꓳꓸ ꓮꓽ ꓙꓵ ꓠꓬ ꓣꓳ ꓠꓬ ꓡꓳ ꓗꓷ ꓢꓴ ꓥꓳ꓿ ꓖꓳ ꓡꓱ ꓥ ꓟꓲ ꓝꓮꓲ ꓕꓲ ꓧꓪꓹ ꓣꓳ ꓡꓳ ꓗꓷ ꓟ ꓔꓯ ꓣꓳ ꓣꓱꓽ ꓬꓰ ꓔꓬ ꓥꓳ ꓐꓯ ꓥꓳ ꓐꓯ ꓠꓬ ꓔꓲ ꓒꓳꓹ ꓢꓲ ꓗꓸ ꓠꓯꓸ ꓢꓲ ꓗꓪ ꓡꓳꓸ ꓢꓴ ꓒꓬꓱꓼ ꓬꓰ꓿ ꓔꓲ ꓒꓳꓹ ꓢꓲ ꓗꓸ ꓠꓯꓸ ꓢꓲ ꓗꓪ ꓡꓳꓸ ꓙꓰˍ ꓠꓬ ꓧꓪꓸ ꓡꓰ ꓓꓴ ꓚꓱꓹ ꓟꓽ ꓙꓳ꓿ ꓟꓶꓽ ꓬꓰ ꓓꓴˍ ꓡꓰ ꓥꓳ ꓐꓯˍ ꓟ ꓣꓳ ꓕꓱ ꓡꓰ ꓢꓷꓸ ꓡꓰ ꓝꓲ ꓡꓯ꓿ ꓮ ꓡꓲ ꓠꓬꓲ ꓕꓲ ꓗꓪ ꓡꓴꓽ ꓘꓹ ꓕꓳ 9 ꓕꓱ 62 ꓝꓲꓸ ꓗꓪ ꓖꓳ ꓕꓯ ꓬꓰ-ꓢꓴ ꓡꓰ ꓬꓲ ꓔꓯ ꓬꓲ ꓡꓯꓼ ꓒꓯꓹ ꓠꓬ ꓦ ꓟꓲ ꓟꓽ ꓠꓹ ꓟ ꓢꓲ ꓖꓴ ꓔꓯ ꓣꓴ ꓔ ꓢꓲ ꓔꓲ ꓒꓳꓹ ꓡꓳꓸ ꓢꓴ ꓮꓽ ꓟ ꓥ ꓟꓲ ꓪꓴ-ꓢ ꓗꓴꓷꓼ ꓐꓱ ꓶ ꓮ ꓡꓲ ꓐꓯ ꓣꓱꓽ ꓬꓯꓼ ꓖꓴ ꓟꓽ ꓙꓳ ꓐꓯ ꓖꓶˍ ꓡꓳ꓿ ꓕꓱ ꓟ ꓠꓬ ꓕꓱ ꓗꓪ ꓬꓰ-ꓢꓴ ꓔꓯ ꓛꓳ ꓠꓲꓹ ꓫꓵ ꓢꓴ ꓢꓲ ꓣꓳ ꓕꓲ ꓣꓳ ꓔꓯ ꓐꓯ ꓖꓶˍ ꓟ ꓐꓯ ꓘꓶꓽ ꓥ꓿ ꓢꓲ ꓖꓳ ꓣꓴ ꓔ ꓢꓲ ꓡꓽ ꓘꓶꓽ ꓟꓽ ꓓꓴ ꓥ꓿ ꓶꓻ ꓤ ꓣꓴ ꓔ ꓢꓲ ꓠꓬꓲ ꓟꓽ ꓔꓬ ꓢꓴ ꓕꓲ ꓣꓳ ꓠꓬ ꓗꓸ ꓠꓯꓸ ꓢꓲ ꓗꓪ ꓡꓳꓸ ꓢꓲ ꓗꓸ ꓠꓯꓸ ꓢꓲ ꓗꓪ ꓔꓱꓹ ꓠꓬꓲ ꓢꓲ ꓟꓽ ꓔꓬ ꓥꓳ ꓐꓯ ꓠꓬ ꓮ ꓡꓲ ꓗꓷ ꓡꓰ꓿ ꓣꓳ ꓡꓳꓹ ꓒ ꓐꓯ ꓠꓬ ꓑꓴ ꓫꓴ ꓠ ꓘꓰꓼ ꓟꓽ ꓩꓴ ꓗꓷ ꓥꓳ꓿ ꓪꓴꓽ ꓡꓳꓹ ꓫꓵ ꓠꓬꓲ ꓐꓯ ꓠꓬ ꓗꓷ ꓝꓲ ꓐꓯ ꓥꓳ ꓥ꓿ ꓗꓷ ꓝꓲ ꓥ ꓟꓲ ꓟꓽ ꓩꓴ ꓗꓷ ꓥꓳ꓿ ꓬꓲ ꓘꓪ ꓚꓱꓹ ꓥ ꓟꓲ ꓟꓽ ꓩꓴ ꓗꓷ ꓥꓳ꓿ ꓮ ꓠꓬ ꓮꓸ ꓠꓬꓲ ꓟꓽ ꓢꓴ ꓠꓬ ꓔꓱꓹ ꓔꓱꓹ ꓡꓳꓸ ꓢꓲ ꓬꓲ ꓤ ꓠꓬ ꓙꓳ ꓙꓳ ꓜꓲ ꓡꓶꓽ ꓡꓶꓸ ꓐꓯ ꓥ ꓡꓳ ꓫꓵ ꓠꓬꓲ ꓐꓯ ꓠꓬ ꓣꓳ ꓠꓬ ꓬꓲ ꓤ ꓟꓲ ꓠꓬꓲ ꓠꓬꓲ ꓕꓱ ꓡꓱ ꓟꓽ ꓟ ꓣꓳ ꓢꓷꓸˍ ꓡꓳ꓿ ꓮ ꓡꓲ ꓠꓬꓲ ꓮꓸ ꓠꓬꓲ ꓟꓽ ꓢꓴ ꓠꓬ ꓮ ꓡꓲ ꓥ ꓟꓲ ꓗꓸ ꓠꓯꓸ ꓢꓲ ꓪ ꓡꓳꓸ ꓢꓴ ꓟꓽ ꓢꓴ ꓟꓽ ꓙꓳ꓿ ꓠꓬꓲꓸ ꓠꓬꓲ ꓣꓳ ꓖꓳ ꓖꓳ ꓡꓱ ꓥꓳ꓿ ꓦ ꓗꓪ ꓙ ꓖꓴ ꓫꓱꓽ ꓢꓴ ꓥ ꓣꓳ ꓪꓴ-ꓢ ꓔꓬ ꓗꓪ ꓛꓲ ꓠꓹ ꓟ ꓙꓲ ꓔꓬ ꓢꓴ ꓓꓴꓽ ꓓꓴ ꓢꓴ ꓣꓳ ꓥ ꓟꓲ ꓗꓸ ꓠꓯꓸ ꓢꓲ ꓪ ꓡꓳꓸ ꓥꓳ ꓐꓯ ꓠꓬ ꓡꓲ ꓥ ꓟꓲ ꓣꓳ ꓔꓯ ꓘꓶꓻ ꓡꓶꓽ ꓓꓴ ꓚꓵꓹ ꓞꓰꓻ ꓓꓴ ꓥ ꓣꓳ ꓬꓯꓼ ꓓꓴ ꓙꓳ ꓡꓰ ꓗꓴˍ ꓡꓳ꓿ ꓖꓳ ꓟ ꓑꓳꓸ ꓠꓬꓲ ꓠꓬꓲꓸ ꓠꓬꓲ ꓡꓽ ꓘꓶꓽ ꓟꓽ ꓢꓴ ꓦ ꓟꓲ ꓟꓽ ꓢꓴ ꓥ ꓟꓲ ꓟꓲ ꓓꓯꓽ ꓢꓴ ꓔꓱꓹ ꓔꓱꓹ ꓐꓰ ꓔꓱꓹ ꓠꓬꓲ ꓢꓲ ꓟꓽ ꓟ ꓫꓱ ꓫꓱ ꓣꓳ ꓠꓬ ꓢꓲ ꓒꓽ ꓬꓰ-ꓢꓴ ꓙꓲ-ꓢꓴ ꓔꓯ ꓡꓳꓸ ꓢꓲ ꓡꓯꓼ ꓶꓸ ꓡꓯꓼ ꓘꓪ ꓗꓪ ꓥ ꓟꓽ ꓐꓬꓱꓽ ꓙꓰ ꓠꓹ ꓟ꓾ ꓡꓯꓼ ꓶꓸ ꓡꓯꓼ ꓙ ꓗꓪ ꓟꓽ ꓡꓱꓸ ꓙꓰ ꓠꓹ ꓟ ꓣꓳ ꓧꓪꓸ ꓛꓲ ꓡꓯ꓿ ꓮ ꓕꓯ ꓣꓳ ꓔꓶ ꓙꓱꓼ ꓐꓯˍ ꓟ ꓣꓳ ꓢꓷꓸ ꓠꓽ ꓔ꓿ ꓝꓲ ꓓꓴ ꓒꓳ-ꓡꓳ ꓠꓬ ꓔꓶ ꓙꓱꓼ ꓗꓪ ꓑꓲ ꓡꓰ ꓠꓹ ꓟ ꓥꓪ ꓠꓬ ꓑꓲ ꓙꓰ ꓔꓬ ꓡꓳ ꓐꓯˍ ꓟ ꓡꓰ ꓐꓰ ꓣꓳ ꓡꓯꓼ ꓫꓵ ꓑꓲ ꓙꓰ ꓓꓴ ꓬꓰ ꓡꓯ꓿ ꓖꓳ ꓕꓯ ꓣꓳ-ꓟ ꓕꓳ 12 ꓕꓱ 2 ꓝꓲꓸ ꓗꓪ ꓕꓱ ꓡꓱ ꓐꓯˍ ꓟ ꓖꓳ ꓡꓱ ꓢꓲ ꓠꓴ ꓪꓽ ꓠꓬ ꓟꓲ ꓠꓯ ꓕꓱ ꓟ ꓬꓲ ꓒꓬꓱꓽ ꓕꓽ ꓶꓻ ꓡꓰ ꓝꓲ꓿ ꓠꓴ ꓪꓽ ꓠꓬ ꓪꓴ-ꓢ ꓬꓲ ꓙꓲ ꓫꓬꓹ ꓟ ꓐꓰ ꓬꓲ ꓠꓲꓹ ꓒꓴˍ ꓟ ꓐꓰ ꓬꓲ ꓙꓲ ꓓꓰˍ ꓟ ꓠꓲꓹ ꓡꓶꓽ ꓠꓬ ꓮꓸ ꓫꓵ ꓥ ꓟ ꓔꓯ ꓜꓻ ꓠꓬꓲ ꓐ ꓡ ꓠꓹ ꓟ ꓠꓴ ꓪꓽ ꓓꓴꓽ ꓙˍ ꓟ ꓔꓯ ꓮ ꓡꓲ ꓐꓯ ꓬꓲ ꓫꓵꓼ ꓒꓬꓱꓼ ꓡ ꓝꓲ꓿ ꓬꓲ ꓫꓵꓼ ꓒꓬꓱꓼ ꓡ ꓝꓲ꓿ ꓢꓯꓹ ꓕꓳ ꓗꓪ ꓐꓳ ꓔ ꓠꓬ ꓬꓲ ꓫꓵꓼ ꓒꓬꓱꓼ ꓡ ꓝꓲ ꓢꓲ ꓥ꓿ ꓮ ꓡꓲ ꓠꓬꓲ ꓕꓲ ꓗꓪ ꓠꓴ ꓪꓽ ꓓꓵꓽ ꓙˍ ꓟ ꓓꓵꓽ ꓙˍ ꓟ ꓐꓯ ꓕꓯ ꓢꓯꓹ ꓕꓳ ꓗꓪ ꓣꓳ ꓖꓳ ꓡꓱ ꓓꓵꓽ ꓙ ꓠꓬꓹ ꓕꓯ ꓙꓽ ꓠꓲꓹ ꓔꓯ ꓕꓲ ꓟ ꓠꓴ ꓪꓽ ꓠꓲꓹ ꓟ ꓓꓵꓽ ꓙˍ ꓟ ꓠꓴ ꓪꓽ ꓠꓲꓹ ꓟ ꓠꓴ ꓪꓽ ꓙꓽ ꓠꓲꓹ ꓮꓽ ꓙꓵ ꓡꓱꓸꓼ ꓡꓰ ꓐꓯ ꓬꓲ ꓫꓵꓽ ꓑꓶ ꓡꓰ ꓝꓲ꓿ ꓖꓳ ꓡꓱ ꓠꓬꓲ ꓠꓬꓲꓸ ꓠꓬꓲ ꓣꓳ ꓦ ꓡꓱ ꓢꓴ ꓘꓴꓽ ꓠꓯꓸꓼ ꓗꓪ ꓟꓲ ꓠꓯ ꓬꓲ ꓡꓲꓽ ꓟꓲ ꓠꓯ ꓒꓬꓱꓽ ꓶꓻ ꓞꓹ ꓥꓳ ꓐꓯ ꓥꓳ ꓐꓯ ꓠꓬ ꓔꓲ ꓒꓳꓹ ꓡꓳꓸ ꓔꓬ ꓢꓴ ꓥꓳ ꓐꓯ ꓟ ꓫꓬꓼ ꓫꓬꓼ ꓐꓰ ꓣꓳ ꓕꓱ ꓡꓱ ꓡꓳꓸ ꓟꓳ ꓓꓻˍ ꓥ꓿ ꓖꓳ ꓟ ꓐꓳ ꓠꓴ ꓠꓬꓲꓸ ꓠꓬꓲ ꓣꓳ ꓠꓬ ꓟꓲ ꓠꓯ ꓒꓬꓱꓽ ꓕꓱ ꓟ ꓕꓽ ꓶꓻ ꓝꓲ ꓔꓯ ꓪꓴ-ꓢ ꓬꓲ ꓙꓲ ꓫꓬꓹ ꓟ ꓐꓰ ꓬꓲ ꓠꓲꓹ ꓒꓴˍ ꓟ ꓮ ꓡꓱ ꓫꓵꓽ ꓥ ꓟ ꓣꓳ ꓙꓽ ꓜꓲꓼ ꓡꓲ ꓝꓲ꓿ ꓣꓳ ꓙꓽ ꓜꓲꓼ ꓡꓲ ꓥꓳ ꓐꓯ ꓠꓬ ꓙꓲ ꓫꓬꓹ ꓟ ꓘꓴꓽ ꓗꓪ ꓣꓳ ꓬꓰ ꓐ ꓡ ꓥꓳ꓿ ꓪꓴ-ꓢ ꓬꓲ ꓠꓲꓹ ꓒꓴˍ ꓟ ꓚꓱꓹ ꓗꓪ ꓣꓳ ꓚ ꓐ ꓡ ꓥꓳ꓿ ꓔꓯ ꓕꓲ ꓫꓵꓽ ꓬꓲ ꓙꓲ ꓔꓲ ꓟ ꓠꓲꓹ ꓡꓶꓽ ꓮꓸ ꓫꓵꓽ ꓥ ꓟ ꓔꓯ ꓥ ꓟꓲ ꓣꓳ ꓮ ꓡꓲ ꓐꓯ ꓜꓻ ꓠꓬꓲ ꓐ ꓡꓰ ꓠꓹ ꓟ ꓓꓵꓽ ꓙ ꓐ ꓡ ꓠꓹ ꓟ ꓮ ꓪꓴꓽ ꓠꓲꓹ ꓟ ꓙꓽ ꓠꓲꓹ ꓓꓵꓽ ꓙ ꓟ ꓮꓽ ꓙꓵ ꓮ ꓡꓲ ꓐꓯ ꓬꓲ ꓫꓵꓽ ꓑꓶꓸ ꓡꓰ ꓝꓲ ꓐꓯ ꓟ꓿ ꓮ ꓠꓬꓲꓸ ꓠꓬꓲ ꓣꓳ ꓠꓬ ꓙꓲ-ꓢꓴ ꓠꓯꓸꓼ ꓗꓪ ꓔꓬ ꓢꓴ ꓠꓬ ꓮꓸ ꓫꓵ ꓥ ꓐꓯ ꓬꓲ ꓫꓵꓽ ꓥ ꓡꓳ꓿ ꓣꓳ ꓠꓬ ꓬꓲ ꓫꓵꓽ ꓥ ꓥ꓿ ꓮ ꓠꓬ ꓬꓲ ꓐꓲꓽ ꓗꓪ ꓫꓱꓽ ꓓꓴ ꓟꓽ ꓥ꓿ ꓬꓲ ꓐꓲꓽ ꓗꓪ ꓫꓱꓽ ꓔꓬ ꓢꓴ ꓠꓬ ꓔꓲ ꓒꓳꓹ ꓡꓳꓸ ꓢꓴ ꓥꓳ ꓐꓯ ꓟ ꓟꓸ ꓟꓲ ꓗꓪ ꓐꓰ ꓣꓳ ꓔꓯ ꓕꓱ ꓡꓱ ꓢꓷꓸ ꓡꓰ ꓝꓲ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓮ ꓡꓲ ꓕꓲ ꓣꓳ ꓥ ꓟꓲ ꓣꓳ ꓠꓲꓹ ꓟ ꓮꓽ ꓙꓵ ꓔꓯ ꓬꓲ ꓫꓵꓽ ꓑꓶꓸ ꓡꓰ ꓝꓲ꓿ ꓪꓴ-ꓢ ꓬꓲ ꓙꓲ ꓫꓬꓹ ꓟ ꓬꓲ ꓙꓲ ꓓꓰꓺ ꓟ ꓬꓲ ꓠꓲꓹ ꓡꓶꓽ ꓥ ꓬꓲ ꓠꓲꓹ ꓒꓴˍ ꓟ ꓮ ꓡꓲ ꓥ ꓟ ꓮꓽ ꓙꓵ ꓡꓱꓸꓼ ꓠꓬ ꓪꓴ-ꓢ ꓐꓯ ꓘꓶꓽ ꓕꓱ ꓟ ꓠꓯꓸꓼ ꓗꓪ ꓙꓳˍ ꓡꓳ꓿ ꓣꓳ ꓟꓽ ꓠꓽ ꓠ ꓵ ꓟꓽ ꓠꓽ ꓠ ꓔꓱꓹ ꓠꓬꓲ ꓥꓳ ꓐꓯ ꓥꓳ ꓐꓯ ꓠꓬ ꓪꓴ-ꓢ ꓮ ꓡꓲ ꓙꓲ ꓓꓰꓺ ꓟ ꓪꓴ-ꓢ ꓙꓲ ꓫꓬꓹ ꓟ ꓪꓴ-ꓢ ꓠꓲꓹ ꓒꓴˍ ꓟ ꓬꓲ ꓚꓱꓹ ꓣꓳ ꓕꓱ ꓡꓰ ꓢꓷꓸ ꓡꓰˍ ꓡꓳ꓿ ꓢꓷꓸ ꓡꓰ ꓗꓸ ꓠꓯꓸ ꓠꓬ ꓣꓳ ꓠꓬ ꓮ ꓡꓲ ꓐ ꓡ ꓛꓳ ꓐ ꓡ ꓙꓲ ꓐ ꓡ ꓐꓱꓽ ꓙꓲ ꓟꓽ ꓓ ꓡꓱꓸ ꓙꓲ ꓟꓽ ꓓ꓿ ꓬꓰ-ꓩꓴ-ꓢꓳ ꓕꓳ 5 ꓕꓱ 17 ꓝꓲꓸ 18 ꓝꓲꓸ ꓗꓪ ꓠꓬ ꓖꓳ ꓡꓱ ꓠꓬꓲ ꓞꓳ ꓙꓲꓽ ꓕꓽ ꓬꓰ ꓢꓲ ꓒꓽ ꓠꓲꓹ ꓡꓶꓽ ꓮꓸ ꓫꓵ ꓥ ꓟ ꓜꓽ ꓜꓲꓼ ꓢꓴ ꓬꓰ ꓛꓱꓼ ꓡꓱꓼ ꓙꓲ ꓕꓽ ꓓꓳ ꓬꓲꓼ ꓡꓰ ꓝꓲ ꓓꓳ ꓬꓲꓼ ꓡꓰˍ ꓟ ꓡꓰ ꓞꓳ ꓡ ꓞꓳ ꓗ ꓡ ꓒꓬꓱꓼ ꓡ ꓝꓲˍ ꓡꓳ꓿ ꓞꓳ ꓡ ꓞꓳ ꓗ ꓡ ꓐꓯ ꓠꓬ ꓙꓲ ꓒꓶꓽ ꓬꓲꓼ ꓬꓰ ꓥꓳ ꓐꓯ ꓠꓬ ꓔꓱꓹ ꓔꓱꓹ ꓫꓱꓽ ꓐ ꓡꓯ ꓫꓱꓽ ꓟꓽ ꓐ ꓡ꓿ ꓠꓬꓲꓸ ꓠꓬꓲ ꓣꓳ ꓦ ꓗꓪ ꓫꓱꓽ ꓔꓬ ꓢꓴ ꓣꓳ ꓔꓯ ꓬꓲ ꓠꓬꓲꓸ ꓖꓶˍ ꓟ ꓐꓯ ꓘꓶꓽ ꓥꓳ꓿ ꓮ ꓠꓬ ꓣꓳ ꓠꓬ ꓟꓲ ꓠꓯ ꓚꓱꓹ ꓕꓱ ꓟ ꓗꓪ ꓐꓰ ꓟꓲ ꓠꓯ ꓬꓲ ꓡꓲꓽ ꓗꓪ ꓐꓰ ꓟꓲ ꓠꓯ ꓬꓲ ꓒꓬꓱꓽ ꓗꓪ ꓐꓰ ꓟꓽ ꓟꓯꓹ ꓟ ꓕꓶ ꓥ ꓙꓲ ꓒꓶꓽ ꓬꓰˍ ꓟ ꓫꓱ ꓫꓱ ꓕꓱ ꓡꓱ ꓕꓽ ꓗꓷ ꓡꓰ ꓝꓲ ꓕꓯ ꓣꓳ ꓔꓯ ꓫꓬꓼ ꓫꓬꓼ ꓐꓰ ꓬꓲ ꓠꓬꓲꓸ ꓖꓶ ꓔ ꓥ꓿ ꓞꓳ ꓙꓲꓽ ꓕꓽ ꓬꓰ ꓞꓳ ꓙꓲꓽ ꓟꓽ ꓬꓰ ꓠꓬ ꓫꓵꓽ ꓬꓰ ꓪ꓾ ꓞꓳ ꓕꓲ ꓬꓰ ꓪ ꓥ꓿ ꓞꓳ ꓟꓳꓽ ꓠꓲ ꓗꓽ ꓘꓶꓸ ꓐꓯˍ ꓥ꓾ ꓞꓳ ꓕꓲ ꓔꓯ ꓠꓬ ꓡꓰ ꓐꓯˍ ꓕꓲ ꓘꓶꓸ ꓟꓸ ꓟꓽ ꓛꓵꓽ ꓕꓲ ꓐꓯˍ ꓥ ꓪꓯ꓿ ꓞꓳ ꓕꓲ ꓔꓯ ꓠꓬ ꓕꓲ ꓘꓶꓸ ꓟꓸ ꓟꓽ ꓛꓵꓽ꓿ ꓮ ꓖꓳ ꓡꓱ ꓠꓬꓲ ꓠꓬꓲꓸ ꓠꓬꓲ ꓣꓳ ꓠꓬ ꓦ ꓗꓪ ꓞꓳ ꓕꓲ ꓬꓰ ꓠꓽ ꓔ꓿ ꓮ ꓡꓲꓳ ꓫꓵꓽ ꓦꓬꓼ ꓠꓬꓲ ꓑꓲ ꓡ ꓡ ꓐꓯˍ ꓟꓲ ꓣꓳ ꓟꓽ ꓡꓱꓸ ꓙꓰ ꓠꓹ ꓟ꓾ ꓟꓽ ꓶꓹ ꓐꓬꓱꓽ ꓙꓰ ꓠꓹ ꓟ ꓥꓳ꓿ ꓮ ꓡꓲ ꓫꓵꓽ ꓔꓳꓹ ꓜꓳꓽ ꓡ꓾ ꓮ ꓡꓲ ꓫꓵꓽ ꓦꓬꓼ ꓠꓬꓲ ꓛꓲ ꓡ ꓐꓯˍ ꓟꓲ ꓣꓳ ꓠꓬ ꓮ ꓡꓲ ꓐꓯˍ ꓞꓳ ꓕꓲ ꓬꓰ ꓠꓽ ꓔ꓾ ꓕꓶꓻ ꓡꓰ ꓝꓲ ꓠꓽ ꓔ꓿ ꓮ ꓕꓯ ꓬꓲ-ꓩꓴ-ꓢꓴ ꓕꓳ 5 ꓕꓱ 15 ꓝꓲꓸ ꓗꓪ ꓖꓳ ꓡꓱ ꓠꓬꓲ ꓠꓴ ꓪꓽ ꓞꓳ ꓙꓳˍ ꓟ ꓗꓪ ꓬꓲ ꓜꓶꓻ ꓜ ꓟꓳ ꓞꓳ ꓙꓲꓽ ꓡꓰ ꓐꓰ ꓕꓽ ꓬꓰ꓾ ꓙꓽ ꓗꓴꓸ ꓠꓲꓹ ꓙꓳ ꓢꓴ ꓡꓰ ꓐꓰ ꓬꓰ꓿ ꓕꓱ ꓗꓪ ꓣꓳ ꓔꓯ ꓣꓳ ꓞꓳ ꓙꓳˍ ꓟ ꓮꓽ ꓚꓵꓸ ꓗꓪ ꓥ ꓟꓲ ꓬꓲ ꓜꓶꓻ ꓜ ꓟꓳ꓿ ꓟꓲ ꓠꓯ ꓚꓱꓹ꓾ ꓟꓲ ꓠꓯ ꓡꓲꓽ꓾ ꓟꓲ ꓠꓯ ꓬꓲ ꓒꓬꓱꓽ ꓕꓱ ꓡꓱ ꓫꓵꓽ ꓗꓪ ꓐꓰ ꓣꓳ ꓔꓯ ꓧꓳꓽ ꓪꓴꓸ ꓙꓰ ꓐ ꓡ ꓥ꓿ ꓟꓬꓽ ꓟꓬꓽ ꓠꓬ ꓠꓬꓲꓸ ꓠꓬꓲ ꓕꓲ ꓟꓶ ꓕꓲ ꓟꓶ ꓗꓪ ꓔꓬ ꓟ ꓣꓳ ꓮꓽ ꓘꓶꓸ ꓧꓪꓸ ꓛꓲ ꓡꓯ꓾ ꓞꓳ ꓡꓯꓸ ꓪꓽ ꓡꓯꓸ ꓐꓴ ꓣꓳ ꓮꓽ ꓘꓶꓸ ꓧꓪꓸ ꓛꓲ ꓡꓯ꓿ ꓠꓬꓲꓸ ꓠꓬꓲ ꓣꓳ ꓠꓬ ꓦ ꓙ ꓖꓴ ꓗꓪ ꓔꓱꓹ ꓔꓱꓹꓼ ꓐꓰ ꓫꓱꓽ ꓔꓬ ꓢꓴ ꓥꓳ꓿ ꓪꓴ-ꓢ ꓔꓬ ꓟ ꓟꓵꓽ ꓗꓪ ꓛꓲ ꓠꓹ ꓟ ꓑꓲ ꓠꓹ ꓟ ꓫꓱꓽ ꓔꓬ ꓢꓴ ꓥꓳ꓿ ꓖꓳ ꓠꓬꓲ ꓕꓱ ꓗꓪ ꓢꓲꓽ ꓫꓬ ꓔꓳ ꓗꓪ ꓐꓰ ꓣꓳ ꓡꓳꓸ ꓠꓬꓲ ꓕꓯ ꓔꓲ ꓒꓳꓹ ꓢꓲ ꓗꓸ ꓠꓯ ꓢꓲ ꓗꓪ ꓡꓳꓸ ꓢꓴ ꓠꓬ ꓮ ꓡꓲ ꓥ ꓟꓲ ꓔꓶ ꓙꓱꓽ ꓗꓪ ꓟꓽ ꓛꓲ꓿ ꓙ ꓖꓴ ꓕꓱ ꓕꓱ ꓗꓪ ꓮ ꓡꓲ ꓗꓷ ꓡꓰ ꓪ ꓟꓶꓽ ꓡꓰˍ ꓡꓳ꓿ ꓖꓳ ꓟ ꓑꓶꓸ ꓓꓴ ꓠꓬꓲꓸ ꓠꓬꓲ ꓣꓳ ꓘꓳ ꓡꓱ ꓞꓳ ꓐꓴ ꓢꓲ ꓤ ꓐꓴ ꓮ ꓡꓲ ꓕꓲ ꓣꓳ ꓥ ꓟꓲ ꓣꓳ ꓞꓳ ꓙꓳˍ ꓟ ꓗꓪ ꓪꓴ-ꓢ ꓔꓯ ꓦ ꓡꓱˍ ꓟ ꓗꓪ ꓦ ꓙ ꓖꓴ ꓫꓱꓽˍ ꓟ ꓘꓴꓽ ꓠꓯꓸꓼ ꓗꓪ ꓬꓲ ꓜꓶ ꓜ ꓟꓳ ꓢꓲ ꓞꓳ ꓙꓲꓽ ꓡꓰ ꓐꓰ ꓟꓽ ꓬꓰ ꓬꓰ ꓙꓽ ꓗꓴꓸ ꓠꓲꓹ ꓙꓳ ꓢꓴ ꓪꓴ-ꓢ ꓡꓰ ꓣꓳ ꓔꓯ ꓙꓽ ꓜꓲꓼ ꓠꓲꓹ ꓢꓷꓸ ꓠꓲꓹ ꓖꓶ ꓔ ꓟ ꓘꓴꓽ ꓠꓯꓸꓼ ꓗꓪ ꓣꓳ ꓣꓱꓽ ꓢꓲ ꓠꓬꓲ ꓙꓽ ꓜꓲꓼ ꓠꓲꓹ ꓢꓷꓸ ꓠꓲꓹ ꓙꓳ ꓢꓴ ꓥ ꓢꓲ ꓣꓳ ꓠꓬ ꓔꓲ ꓒꓳꓹ ꓢꓲ ꓗꓸ ꓠꓯ ꓢꓲ ꓗꓪ ꓡꓳꓸ ꓢꓴ ꓟꓽ ꓥ ꓥ꓿ ꓟꓲꓽ ꓕꓯꓽ ꓢꓲ ꓗꓪ ꓡꓳꓸ ꓢꓲ ꓫꓱꓽ ꓙꓰ ꓔꓬ ꓕꓯ ꓕꓲ ꓠꓬꓲ ꓠꓬ ꓮ ꓡꓲ ꓗꓪ ꓛꓲ ꓬꓰ꓾ ꓮ ꓡꓲ ꓗꓪ ꓑꓲ ꓬꓰ꓿ ꓪꓴ-ꓢ ꓔꓬ ꓟ ꓟꓵꓽ ꓗꓪ ꓛꓲ ꓬꓰˍ ꓥꓳ꓿ ꓬꓰ-ꓢꓴ ꓙꓲ-ꓢꓴ ꓘꓳ ꓣꓴ ꓟꓶˍ ꓟ ꓮꓽ ꓙꓵ ꓥ ꓟꓲ ꓣꓳ ꓥ ꓟꓲ ꓘꓳ ꓣꓴ ꓟꓶˍ ꓥꓳ꓿ ꓖꓳ ꓟ ꓑꓶꓸ ꓓꓴ ꓠꓬꓲꓸ ꓠꓬꓲ ꓣꓳ ꓔꓲ ꓒꓳꓹ ꓢꓲ ꓗꓸ ꓠꓯꓸ ꓢꓲ ꓗꓪ ꓕꓽ ꓡꓳ ꓐꓯˍ ꓟ ꓟꓸ ꓟꓲ ꓕꓲ ꓡꓲ ꓘꓶꓽ ꓛꓲ ꓣꓳ ꓕꓱ ꓡꓱ ꓢꓯꓼ ꓖꓶ ꓗꓷ ꓟ ꓥꓳ꓿ ꓮ ꓡꓲ ꓕꓲ ꓣꓳ ꓥ ꓟꓲ ꓣꓳ ꓦ ꓙ ꓖꓴ ꓗꓪ ꓫꓱꓽˍ ꓟ ꓗꓪ ꓗꓸ ꓠꓯꓸ ꓢꓲ ꓗꓪ ꓔꓲ ꓒꓳꓹ ꓡꓳꓸ ꓢꓴ ꓟꓽ ꓗꓷ ꓡꓰ ꓠꓹ ꓟ ꓧꓪꓸ ꓛꓲꓽ ꓢꓲ ꓔꓶ ꓙꓱꓼ ꓖꓳ ꓟ ꓗꓪ ꓑꓲ ꓠꓹ ꓟ ꓑꓵꓺ ꓙꓰ ꓢꓲ ꓠꓬꓲ ꓛꓲ ꓠꓹ ꓟ ꓮ ꓡꓲ ꓕꓱ ꓥ ꓟꓲ ꓣꓳ ꓢꓯꓸ ꓔꓬ ꓟ ꓦꓬꓼ ꓠꓬꓲ ꓗꓪ ꓣꓳ ꓖꓳ ꓡꓱ ꓧꓪꓸ ꓛꓲ ꓓꓴ ꓬꓰ ꓡꓯ꓿ ꓖꓳ ꓡꓱ ꓠꓬꓲ ꓠꓬꓲꓸ ꓠꓬꓲ ꓪꓴ-ꓢ ꓐꓯ ꓘꓶ ꓑ ꓙꓽ ꓢꓴ ꓮꓽ ꓙꓵ ꓟ ꓕꓯꓽ ꓢꓲ ꓗꓪ ꓪꓴ-ꓢ ꓡꓰ ꓶꓼ ꓥꓳ ꓓꓽ ꓟ ꓙꓱꓽ ꓖꓶ ꓡ ꓝꓲ꓿ ꓮ ꓟꓯꓹ꓿ ꓪꓽ ꓘꓴ ꓢꓯꓼ ꓠꓲꓹ ꓟꓸ ꓟꓲ ꓐꓱ ꓐꓹ ꓐ ꓪꓴ-ꓢ ꓠꓴ ꓔꓯ ꓮꓽ ꓘꓶꓸ ꓐꓰ ꓫꓸ ꓟꓳˍ ꓡꓳ꓿ ꓠꓬꓲꓸ ꓠꓬꓲ ꓢ ꓠꓬꓲ ꓟ ꓟꓶ ꓘꓶꓼ ꓗꓪ ꓔꓲ ꓒꓳꓹ ꓢꓲ ꓗꓸ ꓠꓯꓸ ꓢꓲ ꓗꓪ ꓕꓽ ꓡꓳ ꓐꓯˍ ꓟ ꓟꓸ ꓟꓲ ꓗꓪ ꓐꓰ ꓥꓪ ꓠꓴꓽ ꓠꓬꓲꓽ ꓢ ꓡꓲ ꓘꓶꓽ ꓛꓲ ꓕꓱ ꓡꓰ ꓠꓴ ꓐꓯ ꓘꓶꓽ ꓗꓪ ꓐꓰ ꓓꓴꓽ ꓙꓽ ꓢꓲ ꓬꓲꓼ ꓠꓬꓲꓸ ꓖꓶ ꓗꓷꓳ꓿ ꓥꓪ ꓠꓴꓽ ꓑ ꓙꓽ ꓟꓶˍ ꓠꓬꓲ ꓐꓹ ꓐ ꓔꓯ ꓮꓽ ꓘꓶꓸ ꓐꓰ ꓫꓸ ꓟꓳˍ ꓡꓳ꓿ ꓮ ꓡꓲ ꓕꓲ ꓣꓳ ꓥ ꓟꓲ ꓠꓲꓹ ꓟ ꓗꓪ ꓚꓵ ꓔ ꓢꓲ ꓠꓬꓲ ꓟꓲ ꓕꓯꓽ ꓢꓲ ꓦꓬꓼ ꓠꓬꓲ ꓗꓪ ꓦ ꓙ ꓖꓴ ꓗꓪ ꓫꓱꓽˍ ꓟ ꓮꓽ ꓙꓵ ꓗꓪ ꓔꓲ ꓒꓳꓹ ꓢꓲ ꓗꓸ ꓠꓯꓸ ꓢꓲ ꓗꓪ ꓡꓳꓸ ꓢꓴ ꓟꓽ ꓥ ꓥ꓾ ꓟꓲ ꓕꓯꓽ ꓢꓲ ꓗꓪ ꓡꓳꓸ ꓢꓲ ꓚꓵ ꓚꓵ ꓔꓶ ꓙꓱꓽ ꓗꓪ ꓛꓲ ꓢꓴ ꓒꓬꓱꓼ ꓡ ꓠꓹ ꓟ ꓮ ꓡꓲ ꓕꓲ ꓣꓳ ꓥ ꓟꓲ ꓟꓸ ꓟꓲ ꓕꓱ ꓟ ꓗꓪ ꓐꓰ ꓙꓲ ꓖꓴ ꓙꓳ ꓝꓲ꓾ ꓟꓸ ꓟꓲ ꓕꓱ ꓟ ꓗꓪ ꓐꓰ ꓦ ꓗꓪ ꓡꓯꓼ ꓫꓵ ꓪꓴꓽ ꓡ ꓝꓲ꓿ ꓥꓪ ꓠꓴꓽ ꓜꓶꓻ ꓙ ꓖꓴ ꓗꓪ ꓟ ꓠꓬꓲ ꓟꓳꓻ ꓓꓴ ꓠꓴ ꓐꓯ ꓘꓶꓽ ꓓꓽ ꓟ ꓒꓬꓱꓼ ꓡ ꓝꓲ ꓡꓯ ꓐꓰ ꓠꓴ ꓐꓯ ꓘꓶꓽ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿